1 ꓕꓲ-ꓢ-ꓡꓳ-ꓠꓲ-ꓬ 2 ꓕꓱ 4 ꓝꓲ ꓜꓻ ꓠꓬꓲ ꓐꓯˍ ꓟ ꓕꓱ ꓕꓲ ꓘꓶꓽ ꓓꓳ-ꓘꓰ-ꓟ-ꓜꓳ ꓕꓱ ꓡꓱ ꓐꓯ ꓗꓷ ꓥ꓿ ꓓꓳ-ꓘꓰ-ꓟ-ꓜꓳ ꓬꓲ ꓟꓸ ꓟꓲ ꓠꓬ ꓫꓵꓽ ꓥ ꓐꓯ ꓔꓯ ꓶꓻ ꓤ ꓕꓲ ꓫꓵꓽ ꓫꓵꓽ ꓙꓲ ꓟꓽ ꓙꓲ ꓦ ꓡꓱ ꓐꓳ ꓓꓻ ꓟꓽ ꓓ ꓜꓻ ꓠꓬꓲˍ ꓟ ꓕꓱ ꓟ ꓔꓯ ꓐꓯˍ ꓥ꓿ ꓶꓻ ꓤ ꓕꓲ ꓫꓵꓽ ꓫꓵꓽ ꓙꓲ ꓟꓽ ꓙꓲ ꓥ ꓦ ꓡꓱ ꓐꓳ ꓓꓻ ꓟꓽ ꓓ ꓜꓻ ꓠꓬꓲˍ ꓟ ꓕꓱ ꓡꓱ ꓐꓯ ꓫꓵꓽ ꓥꓳ ꓥ꓿ ꓠꓴ ꓫꓵꓽ ꓕꓲ ꓫꓵꓽ ꓪ ꓡꓰˍ ꓟꓲ ꓠꓴ ꓪ ꓡꓰ ꓟ ꓠꓴ ꓶꓻ ꓕꓱ ꓟ ꓠꓬ ꓙꓲ ꓫꓵꓽ ꓥ ꓟꓽ ꓙꓲ ꓫꓵꓽ ꓥ ꓬꓲ ꓚꓬ ꓥ ꓬꓲ ꓚꓵ ꓥ ꓦ ꓡꓱ ꓐꓳ ꓓꓻ ꓣꓱꓽ ꓓꓻ ꓟꓽ ꓓ ꓐꓯˍ ꓟ ꓔꓯ ꓜꓻ ꓠꓬꓲ ꓣꓳ ꓕꓱ ꓡꓱ ꓬꓰ ꓥꓳ ꓥ꓿ ꓮ ꓕꓽ ꓪꓴꓻ ꓡꓰ ꓮ ꓕꓽ ꓕꓱ ꓟ ꓮ ꓕꓽ ꓞꓰꓹ ꓓꓳ ꓫꓵꓽ ꓥ ꓧꓳꓽ ꓧꓹ ꓫꓵꓽ ꓥ ꓟꓽ ꓧꓹ ꓐꓯˍ ꓟ ꓜꓻ ꓠꓬꓲ ꓢꓲꓽ ꓠ ꓗꓹ ꓥ꓿ ꓮ ꓕꓯ ꓧꓹ ꓡꓳ ꓙꓲˍ ꓡꓳ ꓐꓯ ꓕꓯ ꓢꓲ ꓣꓳ ꓪꓴꓽˍ ꓥꓳ꓿ ꓖꓳ ꓟ ꓡꓰ ꓐꓰ ꓥꓳ ꓢꓲ ꓒꓽ ꓟꓬꓱꓽ ꓬꓰ ꓠꓹ ꓟ ꓪꓴ-ꓢ ꓡꓰ ꓡ ꓞꓳ ꓢꓲ ꓕꓯ ꓥ ꓟꓲ ꓡ ꓞꓳ ꓥ ꓔ ꓑꓳꓸ ꓔꓯ ꓪꓴ-ꓢ ꓡꓰ ꓦ ꓡꓱ ꓡ ꓢꓴ ꓥ ꓔ ꓑꓳꓸ ꓔꓯ ꓟꓬꓱꓽ ꓐꓬꓱꓼ ꓘꓶꓽ ꓠꓴ ꓖꓶ ꓟꓸ ꓒ ꓬꓰ ꓠꓴ ꓖꓶ ꓟꓸ ꓒ ꓬꓰ ꓕꓱ ꓡꓯꓼ ꓙꓱ ꓩꓴ ꓫꓵꓽ ꓟꓽ ꓥ ꓥ꓿ ꓮ ꓟꓶ ꓟꓸ ꓟꓲ ꓢꓳ ꓢꓳ ꓖꓶ ꓕꓱ ꓡꓱ ꓥꓳ꓿ ꓟꓸ ꓟꓲ ꓢꓳ ꓓꓳ ꓡ ꓢꓴ ꓥ ꓔ ꓑꓳꓸ ꓪꓴ-ꓢ ꓟꓬꓱꓽ ꓬꓰ ꓐ ꓡꓳ ꓫꓵꓽ ꓟꓽ ꓥ ꓥ꓿ ꓟꓲ ꓠꓯ ꓢꓷꓸ ꓠꓲꓹ ꓕꓲ ꓒꓳꓽ ꓗꓪ ꓡꓰ ꓔꓱꓹ ꓠꓬꓲ ꓔꓯ ꓖꓶ ꓓꓴ ꓢꓳ ꓧꓪ ꓡꓰ ꓫꓵꓽ ꓬꓴ-ꓠꓲ-ꓪꓴ-ꓢꓲ-ꓔꓲ ꓢꓳ ꓧꓪ ꓡꓰ ꓫꓵꓽ ꓥ ꓢꓲ ꓠꓬꓲ ꓮꓸ ꓫꓵ ꓟꓲꓽ ꓶꓻ ꓬꓰ ꓟꓽ ꓐ ꓡ ꓢꓴ ꓑꓰꓹ ꓡꓳꓽ ꓑꓰꓹ ꓜꓽ ꓢꓴ ꓥ꓾ ꓢꓯꓼ ꓖ ꓑꓰꓹ ꓜꓽ ꓢꓴ ꓕꓲ ꓫꓵꓽ ꓡꓰ ꓙꓳ ꓢꓷꓸ ꓠꓲꓹ ꓢꓳ ꓥ ꓢꓲ ꓮ ꓟ ꓢꓷꓸ ꓠꓲꓹ ꓟꓽ ꓢꓳ ꓔ ꓡꓰ ꓬꓰ ꓐ ꓡꓳ ꓫꓵꓽ ꓥ꓿ ꓖꓳ ꓡꓱ ꓠꓬꓲ ꓡ ꓞꓳ ꓕꓲ ꓣꓳ ꓟꓸ ꓟꓲ ꓢꓳ ꓓꓳ ꓡ ꓟꓸ ꓒ ꓬꓰ ꓩꓴ ꓗꓷ꓾ ꓡ ꓞꓳ ꓕꓲ ꓣꓳ ꓟꓸ ꓟꓲ ꓢꓳ ꓓꓳ ꓡ ꓟꓸ ꓒ ꓗꓷ ꓩꓴ ꓗꓷ ꓕꓱ ꓡꓱ ꓬꓰ ꓟ ꓧꓶ ꓟꓽ ꓜꓳ꓿ ꓘꓴ ꓞꓳ ꓐꓬ ꓡꓰ ꓓꓴ ꓪꓴ-ꓢ ꓟꓬꓱꓽ ꓗꓪ ꓐꓬ ꓡꓰ ꓓꓴ ꓮꓽ ꓘꓶꓸ ꓓꓳ ꓡ ꓗꓪ꓿ ꓮ ꓕꓯ ꓟꓸ ꓟꓲ ꓢꓳ ꓔ ꓢꓴ ꓕꓲ ꓪꓽ ꓠꓬ ꓦ ꓗꓪ ꓠꓲꓹ ꓒꓵꓽ ꓠꓲꓹ ꓡꓱ ꓢꓴ ꓥ ꓪꓴ-ꓢ ꓟꓬꓱꓽ ꓬꓰ ꓠꓹ ꓟ ꓬꓲ ꓠꓲꓹ ꓟ ꓗꓪ ꓙꓳˍ ꓖꓶ ꓣꓱꓽ ꓓꓳ ꓫꓵꓽ ꓡ ꓞꓳ ꓥ ꓟꓽ ꓥ꓿ ꓬꓲ ꓔꓯ ꓜꓻ ꓠꓬꓲ ꓢꓲ ꓜꓻ ꓠꓬꓲ ꓢꓲ ꓠꓬꓲ ꓟꓬꓱꓽ ꓣꓱꓽ ꓠ ꓗꓹ ꓫꓵꓽ ꓡ ꓞꓳ ꓥꓳ꓾ ꓣꓱꓽ ꓓꓻ ꓫꓵꓽ ꓡ ꓞꓳ ꓥꓳ ꓐꓯˍ ꓟ ꓢꓷꓸ ꓡꓰ ꓔꓯ ꓢꓲ ꓡꓰ ꓟꓬꓱꓽ ꓗꓪ ꓣꓱꓽ ꓕꓱ ꓡꓱ ꓬꓰ ꓠ ꓗꓹ ꓫꓵꓽ ꓥꓳ꓿ ꓓꓯ ꓪꓴ-ꓢ ꓟꓲ ꓖꓳ ꓡꓱ ꓥꓳ꓿ ꓪꓴ-ꓢ ꓡ ꓞꓳ ꓪꓴ-ꓢ ꓟꓬꓱꓽ ꓬꓰ ꓠꓹ ꓟ ꓡ ꓞꓳ ꓧꓪꓸ ꓔꓯ ꓢꓲ ꓔꓯ ꓢꓲ ꓚꓰꓸ ꓔꓯ ꓜꓻ ꓠꓬꓲˍ ꓟ ꓬꓰ ꓥ ꓓꓴ ꓥ꓿ ꓟꓲꓽ ꓬꓰ ꓐ ꓡ ꓢꓴ ꓥ ꓟꓽ ꓥ ꓐꓯˍ ꓟ ꓔꓯ ꓜꓻ ꓠꓬꓲ꓾ ꓦ ꓡꓱ ꓐꓳ ꓓ ꓢꓴ ꓥ ꓟꓽ ꓥ ꓐꓯˍ ꓟ ꓔꓯ ꓜꓻ ꓠꓬꓲ꓿ ꓕꓱ ꓡꓱ ꓬꓰ ꓥꓳ ꓓꓳ ꓘꓰꓽ ꓟꓸ ꓜꓳ꓿ ꓕꓱ ꓡꓱ ꓬꓰ ꓮ ꓕꓯ ꓕꓱ ꓟ ꓫꓱ ꓫꓱ ꓧꓳꓺ ꓔꓯ ꓫꓵꓻ ꓔꓯ ꓒꓴ ꓔꓯ ꓮꓸ ꓫꓵ ꓡꓰ ꓜꓻ ꓠꓬ ꓧꓳꓺ ꓒꓴ ꓫꓵꓻ ꓔꓯ ꓮꓸ ꓫꓵ ꓡꓰ ꓜꓻ ꓠꓬ ꓮꓸ ꓔꓳꓸ ꓡꓰ ꓜꓻ ꓠꓬ ꓡꓳ ꓥ꓿ ꓜꓻ ꓠꓬ ꓡꓳ꓿ ꓮꓸ ꓔꓳꓸ ꓛꓴ ꓠ ꓗꓹ ꓕꓱ ꓟ ꓒꓴ ꓚꓲ ꓥ ꓟꓽ ꓥ꓾ ꓫꓵꓻ ꓚꓲ ꓥ ꓟꓽ ꓥ꓾ ꓧꓳꓺ ꓕꓱ ꓟ ꓙꓲ ꓫꓵꓽ ꓥ ꓟꓽ ꓥ꓿ ꓮꓸ ꓔꓳꓸ ꓛꓴ ꓢꓲ ꓠꓬꓲ ꓜꓻ ꓠꓬꓲ ꓕꓱ ꓗꓪ ꓣꓱꓽˍ ꓟ ꓖꓶ ꓓꓳ ꓘꓰꓼ ꓟꓸ ꓜꓳ ꓕꓱ ꓡꓱ ꓐꓯ ꓦꓬꓴ ꓐꓯ ꓘꓶ ꓔꓲ ꓕꓲ ꓘꓶꓽ ꓟ ꓣꓱꓽˍ ꓥꓳ꓿ ꓒꓴ ꓫꓵꓽ ꓔꓯ ꓜꓻ ꓠꓬꓲˍ ꓟ꓾ ꓧꓳꓺ ꓔꓯ ꓜꓻ ꓠꓬꓲˍ ꓟ꓾ ꓙꓲꓽ ꓔꓯ ꓜꓻ ꓠꓬꓲˍ ꓟ ꓮꓸ ꓔꓳꓸ ꓗꓪ ꓛꓴ ꓢꓲ ꓠꓬꓲ ꓣꓱꓽ ꓙꓲ ꓫꓵꓽ ꓥ ꓟꓽ ꓥ ꓐꓯˍ ꓟ ꓗꓪ ꓣꓱꓽˍ ꓟ ꓐꓯ ꓘꓶ ꓥꓳ꓿ ꓖꓳ ꓡꓱ ꓠꓬꓲ ꓮꓸ ꓔꓳꓸ ꓛꓴ ꓜꓻ ꓠꓬꓲ ꓗꓷ ꓠꓬ ꓮꓸ ꓫꓵ ꓟꓲ ꓓꓳ ꓡ ꓬꓲ ꓚꓲ꓾ ꓬꓲ ꓚꓲ꓾ ꓧꓳꓺ ꓚꓲ꓾ ꓒꓴ ꓚꓲ꓾ ꓫꓵꓻ ꓚꓲ ꓥ ꓟꓽ ꓥ ꓟꓲ ꓓꓳ ꓡ ꓥꓳ꓿ ꓟꓽ ꓛꓴ ꓠꓬ ꓟꓲ ꓢꓶꓽ ꓡꓳꓸ ꓔꓲ ꓗꓽ ꓠꓬ ꓟꓽ ꓓꓳ ꓡ꓿ ꓡꓯꓼ ꓟꓯꓼ ꓔꓳꓸ ꓛꓴ ꓖꓶ ꓠꓬ ꓢꓷꓸˍ ꓥꓳ꓿ ꓬꓲ ꓟꓽ ꓫꓵꓻ ꓚꓲ ꓚꓲ ꓥ ꓟꓽ ꓥ ꓐꓯˍ ꓟ ꓠꓬ ꓔꓳꓸ ꓛꓴ ꓔꓯ ꓡꓳꓸ ꓓꓳ ꓡ ꓥꓳ꓿ ꓮꓸ ꓔꓳꓸ ꓡꓰ ꓜꓻ ꓠꓬꓲˍ ꓥꓳ꓿ ꓮꓸ ꓔꓳꓸ ꓡꓰ ꓟꓲ ꓓꓳ ꓡ ꓥꓳ꓿ ꓖꓳ ꓡꓱ ꓠꓬꓲ ꓮꓸ ꓔꓳꓸ ꓛꓴ ꓗꓷ ꓠꓬ ꓟꓽ ꓙꓲ ꓟ ꓔꓯ ꓡꓰ ꓬꓰ ꓗꓹ ꓬꓲ ꓚꓬ ꓕꓱ ꓟ ꓠꓬ ꓮꓸ ꓔꓳꓸ ꓛꓴ ꓗꓷ ꓕꓯ ꓐꓬ ꓡꓰ ꓥꓳ꓾ ꓐꓬ ꓖꓴ ꓡꓰ ꓥꓳ꓿ ꓫꓵꓻ ꓥꓳ ꓐꓯ ꓠꓬ ꓙꓲ ꓡꓰ ꓟꓲ ꓓꓹ ꓢꓰꓽ ꓥꓳ꓿ ꓫꓵꓻ ꓚꓲ ꓟꓽ ꓥ ꓟ ꓠꓬ ꓮꓸ ꓔꓳꓸ ꓛꓴ ꓗꓷ ꓠꓬ ꓟꓶꓽ ꓡꓰꓳ꓿ ꓒꓴˍ ꓟꓲ ꓫꓵꓻˍ ꓟꓲ ꓖꓳ ꓡꓱ ꓥꓳ꓿ ꓠꓱꓸ ꓡꓴ ꓠꓱꓸ ꓡꓴˍ ꓟꓲ ꓖꓳ ꓡꓱ ꓥꓳ꓿ ꓬꓲ ꓫꓵꓻ ꓬꓲ ꓙꓰ ꓔꓯ ꓮꓸ ꓔꓳꓸ ꓡꓰ ꓜꓻ ꓠꓬꓲˍ ꓡꓳ꓿ ꓮꓸ ꓔꓳꓸ ꓗꓪ ꓗꓳꓸ ꓙꓰ ꓓꓻˍ ꓟ꓾ ꓮꓸ ꓔꓳꓸ ꓛꓴ ꓢꓲ ꓟꓽ ꓐꓬ ꓡꓰˍ ꓟ ꓕꓱ ꓟ ꓠꓬ ꓙꓲˍ ꓟ ꓥꓳ꓾ ꓣꓱꓽ ꓓꓻˍ ꓟ ꓥꓳ꓿ ꓐꓬ ꓡꓰ ꓟ ꓠꓬ ꓣꓱꓽ ꓟꓽ ꓓꓻꓳ꓿ ꓟ-ꓡ-ꓘꓷ ꓗꓪ ꓡꓳꓸ ꓠꓬꓲ꓾ ꓟ-ꓡ-ꓘꓷ ꓢ ꓕꓱ ꓠꓬꓲꓽ ꓝꓲꓸ ꓗꓪ ꓐꓰ ꓡꓲ ꓝꓲꓸ ꓗꓪ꓾ ꓟ-ꓡ-ꓘꓷ ꓢ ꓕꓱ ꓠꓬꓲꓽ ꓗꓪ ꓐꓰ ꓡꓲ꓾ ꓟꓯꓼ ꓡ ꓘꓶꓽ ꓐꓯ ꓔ ꓟ ꓬꓲ ꓙꓳ ꓥ꓿ ꓟ ꓡ ꓘꓶꓽ ꓐꓯ ꓔ ꓟꓲ ꓬꓲ ꓕꓲ ꓟ ꓥꓳ꓿ ꓟ ꓡ ꓘꓹ ꓐꓯ ꓟꓳꓻ ꓙꓳ ꓓꓳ ꓡ ꓥꓳ꓿ ꓮ ꓕꓱ ꓡꓱ ꓐꓯ ꓥ꓾ ꓖꓳ ꓡꓱ ꓥ ꓟꓲ ꓬꓲ ꓡ ꓟ ꓦꓬꓼ ꓠꓬꓲ ꓔꓯ ꓮꓽ ꓟ ꓔꓳꓹ ꓞꓹ ꓘꓴ ꓢꓰꓽ꓿ ꓬꓲ ꓟꓳꓸ ꓖꓶ ꓡ ꓕꓯ ꓮꓽ ꓟ ꓦꓰꓼ ꓞꓹ ꓘꓴ ꓢꓰꓽ꓿ ꓮ ꓡꓲꓳ ꓐꓯ ꓠꓬ ꓬꓲ ꓠꓽ ꓒꓴ ꓚꓲ ꓒ ꓮꓸ ꓔꓳꓸ ꓡꓰ ꓐꓰ ꓟꓶ ꓞꓲꓽ ꓢꓴ ꓢꓸ ꓑꓲꓸ ꓡꓰ ꓐꓰ ꓗꓹ ꓡꓳ꓿ ꓢ ꓝꓲ ꓬꓲ ꓠꓬ ꓒꓴ ꓚꓲ ꓒ ꓡꓰ ꓐꓰ ꓒꓴ ꓔꓯ ꓫꓬꓻ ꓡꓰ ꓝꓲ ꓢꓴ ꓡꓰ ꓐꓰ ꓠꓬꓲ ꓠꓹ ꓥꓳ꓿ ꓖꓳ ꓡꓱ ꓢꓲ ꓬꓲ ꓡꓰ ꓡꓱ ꓬꓲ ꓬꓲ ꓤ ꓐꓴ ꓔꓯ ꓫꓵꓻ ꓐꓰ ꓒꓴ ꓔꓯ ꓡꓰ ꓐꓰ ꓚꓲ ꓫꓬꓻ ꓡꓰ ꓝꓲˍ ꓥꓳ꓿ ꓖꓳ ꓡꓱ ꓠꓬꓲ ꓬꓲ ꓪꓽ ꓡꓰ ꓬꓲ ꓧꓳꓽ ꓧꓪ ꓔꓯ ꓙꓲ ꓫꓬꓻ ꓟ ꓔꓲ ꓓꓴ ꓔꓯꓹ ꓖꓶ ꓡ ꓥꓳ꓿ ꓡꓲ ꓝꓲ ꓖꓳ ꓕꓯ ꓬꓴ-ꓔ ꓡ ꓞꓳ ꓐꓴ ꓐꓰ ꓙꓱ-ꓣꓴ-ꓢ-ꓡꓱ ꓢꓴ ꓐꓴ ꓔꓲ ꓓꓴ ꓠꓬ ꓮꓽ ꓠꓱ ꓕꓯ ꓟ ꓦꓬꓼ ꓠꓬꓲ ꓡꓰ ꓐꓰ ꓬꓲ ꓪꓴꓸ ꓕꓯ ꓟ ꓘꓳꓼ ꓡꓰ ꓐꓰ ꓬꓲ ꓧꓳꓽ ꓧꓪ ꓠꓲꓹ ꓒꓴ ꓓꓴ ꓒꓬꓱꓼ ꓡ ꓥꓳ꓿ ꓔꓯ ꓪꓴ-ꓢ ꓟꓲ ꓬꓲ ꓟꓬꓱꓽ ꓬꓰ ꓢꓴ ꓐꓴ ꓔꓯ ꓬꓲ ꓔꓯ ꓔꓲ ꓖꓶ ꓡ ꓟ ꓔꓯ ꓜꓻ ꓠꓬꓲ ꓥ ꓙꓳ꓾ ꓚꓲ ꓫꓬꓻ ꓡꓰ ꓝꓲ ꓥ ꓙꓳ꓿ ꓮ ꓕꓯ ꓟꓽ ꓫꓬꓻ ꓟ ꓔꓯ ꓪꓴ-ꓢ ꓟꓽ ꓠꓵ꓿ ꓡ ꓞꓳ ꓔꓯ ꓟꓲ ꓚꓲ ꓫꓬꓻ ꓡꓰ ꓝꓲ ꓥꓳ꓾ ꓔꓲ ꓖꓶ ꓡ ꓟ ꓔꓯ ꓟꓲ ꓚꓲ ꓫꓬꓻ ꓡꓰ ꓝꓲ ꓥꓳ꓿ ꓖꓳ ꓡꓱ ꓠꓬ ꓪꓴ-ꓢ ꓠꓲꓹ ꓒꓴˍ ꓟ ꓔꓲ ꓓꓴ ꓒꓬꓱꓼ ꓡ ꓥꓳ꓿ ꓕꓱ ꓡꓱ ꓐꓯ ꓔ ꓥ ꓟ-ꓡ-ꓘꓶ ꓕꓳ ꓶ ꓗꓪ ꓮꓸ ꓫꓵ ꓔꓲ ꓖꓶ ꓠꓲꓹ ꓫꓵ ꓔꓲ ꓖꓶ ꓕꓲ ꓗ ꓕꓱ ꓡꓱ ꓟ ꓥ꓿ ꓮ ꓐꓱ ꓐꓰ ꓗꓷ ꓬꓲꓼ ꓔꓲ ꓓꓴ ꓠꓬꓲꓽ ꓣꓳ ꓡꓱꓸꓼ ꓔꓲ ꓖꓶˍ ꓥꓳ꓿ ꓥꓳ ꓡꓯ ꓟꓲ ꓠꓬꓲꓽ ꓣꓳ ꓡꓱꓸꓼ ꓔꓯ ꓪꓴ-ꓢ ꓟꓽ ꓘꓴ ꓣꓳ꓾ ꓠꓬꓲꓽ ꓣꓳ ꓡꓱꓸꓼ ꓔꓯ ꓪꓴ-ꓢ ꓟꓽ ꓠꓲꓹ ꓒꓴ꓿ ꓮ ꓐꓱ ꓔꓲ ꓓꓴ ꓔꓯ ꓠꓬ ꓪꓴ-ꓢ ꓠꓲꓹ ꓒꓴ ꓢꓲ ꓠꓬꓲ ꓘꓴ ꓣꓳ꓾ ꓗꓷ ꓬꓲꓼ ꓔꓲ ꓓꓴ ꓔꓯ ꓪꓴ-ꓢ ꓟꓽ ꓠꓲꓹ ꓒꓴ ꓢꓲ ꓠꓬꓲ ꓟꓽ ꓘꓴ ꓣꓳ꓿ ꓥꓳ ꓡꓯ ꓠꓬ ꓗꓷ ꓬꓲꓼ ꓔꓲ ꓓꓴ ꓠꓬ ꓮꓸ ꓫꓵ ꓡꓰ ꓐꓰ ꓗꓹ ꓟꓽ ꓚꓲ ꓔ ꓟ ꓔꓲ ꓓꓴ꓾ ꓟꓽ ꓫꓬꓻ ꓟ ꓦꓵꓻ ꓞꓹ ꓟ ꓔꓲ ꓓꓴ ꓡꓰ ꓐꓰ ꓗꓹ꓿ ꓮ ꓐꓱ ꓔꓲ ꓓꓴ ꓠꓬ ꓙꓲˍ ꓟ ꓔꓲ ꓓꓴ ꓡꓰ ꓐꓰ ꓗꓹ꓿ ꓮꓸ ꓫꓵ ꓑꓶꓸ ꓓꓴ ꓥ ꓐꓯ ꓕꓯ ꓬꓲ ꓚꓰ ꓪꓴꓸ ꓕꓳ ꓗꓪ ꓐꓯ ꓕꓯ ꓮ ꓐꓱ ꓔꓲ ꓓꓴ ꓠꓬ ꓙꓲˍ ꓟ ꓔꓲ ꓖꓶˍ ꓡꓳ꓿ ꓙꓲˍ ꓟ ꓪꓴ-ꓢ ꓔꓯ ꓔꓲ ꓖꓶˍ ꓡꓳ꓿ ꓮ ꓐꓱ ꓔꓯ ꓠꓬ ꓠꓴ ꓬꓰ ꓜꓳꓽ ꓐꓷˍ ꓠꓬ ꓠꓴ ꓔꓲ ꓓꓴ ꓔꓯ ꓘꓴꓻ ꓣꓴˍ ꓡꓳ ꓫꓵꓽ ꓥꓳ꓿ ꓠꓴ ꓬꓰ ꓟꓽ ꓜꓳꓽ ꓟ ꓑꓶꓸ ꓓꓴ ꓠꓴ ꓗꓹ ꓘꓶꓽ ꓓꓴꓽ ꓗꓪ ꓫꓵꓽ ꓛꓲ ꓡꓳ ꓐꓯˍ ꓝꓴꓲ ꓛꓲ ꓡꓳ꓿ ꓝꓴꓲ ꓔꓯ ꓠꓴ ꓡꓰ ꓧꓪ ꓡꓰ ꓝꓲ꓾ ꓝꓴꓲ ꓡꓰ ꓠꓴ ꓔꓯ ꓕꓽ ꓧꓪ ꓡꓰ ꓝꓲ꓿ ꓕꓱ ꓡꓱ ꓐꓯˍ ꓥꓳ ꓠꓽ ꓥ꓿ ꓖꓳ ꓡꓱ ꓠꓬ ꓝꓴꓲ ꓡꓰ ꓗꓷ ꓬꓲꓼ ꓔꓯ ꓧꓪ ꓡꓰ ꓐꓷˍ ꓠꓬ ꓜꓻ ꓠꓬꓲ ꓟ ꓔꓯ ꓬꓲ ꓟꓽ ꓧꓪ ꓡꓰꓳ꓿ ꓖꓳ ꓡꓱ ꓠꓬꓲ ꓬꓲ ꓧꓳꓽ ꓧꓪ ꓟꓲꓽ ꓙꓬ ꓗꓪ ꓐꓰ ꓓꓳ ꓙꓰ ꓠ ꓗꓷ ꓡꓳ꓿ ꓠꓬꓲꓸ ꓠꓬꓲ ꓣꓳꓽˍ ꓟꓲ ꓣꓳꓽ ꓔꓲ ꓓꓴ ꓣꓳꓽ ꓗꓳꓸ ꓓꓵ ꓔꓯˍ ꓐꓰ ꓐꓯ ꓛꓳ꓾ ꓣꓳꓽ ꓡꓯꓼ ꓒꓯꓹ ꓗꓪ ꓐꓰ ꓔꓲ ꓖꓶˍ ꓟ ꓔꓯˍ ꓟꓲ ꓐꓯ ꓛꓳ꓾ ꓟꓽ ꓙꓲ ꓫꓬꓻ ꓟ ꓚꓬꓼ ꓞꓹ ꓐꓷˍ ꓠꓬꓲ ꓪꓴ-ꓢ ꓟꓽ ꓠꓲꓹ ꓒꓴ꓿ ꓖꓳ ꓡꓱ ꓠꓬꓲ ꓪꓴ-ꓢ ꓠꓲꓹ ꓒꓴˍ ꓟ ꓔꓲ ꓓꓴ ꓒꓬꓱꓼ ꓡ ꓠꓹ ꓟ ꓠꓬ ꓚꓲ ꓛꓬ ꓔꓯˍ ꓟꓲ ꓫꓬꓻ ꓡꓰ ꓝꓲ꓾ ꓣꓳꓽ ꓔꓲ ꓖꓶˍ ꓟ ꓔꓲ ꓓꓴ ꓕꓱ ꓟ ꓔꓯˍ ꓟꓲ ꓫꓬꓻ ꓡꓰ ꓝꓲ꓿ ꓖꓳ ꓡꓱ ꓠꓬ ꓪꓴ-ꓢ ꓠꓲꓹ ꓒꓴˍ ꓟ ꓔꓲ ꓓꓴ ꓒꓬꓱꓼ ꓡ ꓥꓳ ꓕꓱ ꓡꓱ ꓐꓯ ꓔ ꓥ꓿ ꓝꓮꓲ ꓠꓬ ꓒꓳ-ꓡꓳ ꓡꓰ ꓶꓼ ꓓꓳ ꓫꓱꓹ ꓓꓳ ꓟꓬꓱꓽ ꓔꓯ ꓟꓳꓸˍ ꓟꓲ ꓓꓳ ꓘꓰ ꓟꓸ ꓜꓳ ꓕꓱ ꓕꓲ ꓘꓶꓽ ꓟ ꓣꓱꓽ ꓔ ꓥ꓿ ꓮ ꓟꓶ ꓔꓱ ꓗꓪ ꓣꓱꓽ ꓡꓳꓸ ꓠꓬꓲ ꓔꓬ ꓟ ꓕꓱ ꓟ ꓠꓬ ꓒꓳ-ꓡꓳ ꓡꓰ ꓣꓱꓽ ꓔ ꓟ ꓓꓳ ꓘꓰ ꓟꓸ ꓜꓳ꓿ ꓕꓱ ꓗꓪ ꓐꓯˍ ꓟ ꓠꓬ ꓪꓴ-ꓢ ꓡꓰ ꓜꓻ ꓠꓬꓲ ꓢꓲ ꓶꓼ ꓓꓳ ꓫꓱꓹ ꓓꓳ ꓟꓬꓱꓽ ꓡꓯꓼ ꓙꓱ ꓖꓶ ꓡ ꓥꓳ ꓓꓳ꓿ ꓖꓳ ꓡꓱ ꓠꓬ ꓣꓳ ꓠꓲꓹ ꓟ ꓔꓯ ꓜꓻ ꓠꓬꓲ ꓢꓴˍ ꓟ ꓥ꓿ ꓣꓳ ꓪꓴ-ꓢ ꓢꓲ ꓒꓽ ꓬꓰ-ꓢꓴ ꓣꓳ ꓐꓹ ꓐ ꓪꓴ-ꓢ ꓥꓳ꓿ ꓠꓲꓹ ꓟ ꓔꓯ ꓜꓻ ꓠꓬꓲˍ ꓥ ꓓꓳ꓿ ꓣꓳ ꓠꓲꓹ ꓟ ꓕꓱ ꓟ ꓪꓴ-ꓢ ꓔꓯ ꓖꓶ ꓔ꓾ ꓠꓲꓹ ꓟ ꓕꓱ ꓟ ꓪꓴ-ꓢ ꓔꓯ ꓔꓲ ꓖꓶ ꓔ꓾ ꓠꓲꓹ ꓟ ꓕꓱ ꓟ ꓪꓴ-ꓢ ꓟꓲꓽ ꓙꓬ ꓗꓪ ꓢꓲꓽ ꓫꓬ ꓟ ꓥ ꓟꓽ ꓥ꓾ ꓦ ꓡꓱ ꓐꓳ ꓓꓻˍ ꓟ ꓠꓲꓹ ꓟ ꓥ ꓟꓽ ꓥ꓾ ꓦ ꓡꓱ ꓐꓳ ꓓꓻˍ ꓟ ꓡ ꓞꓳ ꓥ ꓟꓽ ꓥ ꓐꓯˍ ꓟ ꓪꓴ-ꓢ ꓡꓰ ꓜꓻ ꓠꓬꓲ ꓢꓲ ꓠꓬꓲ ꓦ ꓡꓱ ꓐꓳ ꓓꓻˍ ꓟ ꓡ ꓞꓳ ꓥꓳ ꓐꓯ ꓐꓷˍ ꓠꓬ ꓟꓬꓱꓽ ꓐꓬꓱꓼ ꓘꓶꓽ ꓡꓯꓼ ꓙꓱ ꓖꓶ ꓡ ꓥꓳ꓿ ꓦ ꓡꓱ ꓐꓳ ꓟꓽ ꓓ ꓟ ꓡ ꓞꓳ ꓔꓯ ꓠꓬ ꓡꓯꓼ ꓙꓱ ꓔ ꓟ ꓡꓰ ꓡꓰ ꓥꓳ ꓐꓯˍ ꓡꓲ ꓔꓯꓹ ꓙꓰˍ ꓥꓳ ꓣꓳ꓿ ꓖꓳ ꓡꓱ ꓟꓲ ꓦ ꓡꓱ ꓐꓳ ꓓꓻˍ ꓟ ꓡ ꓞꓳ ꓔꓯ ꓠꓬ ꓙꓳˍ ꓟ ꓕꓯꓽ ꓢꓲ ꓡꓰ ꓥꓳ ꓐꓯˍ ꓡꓴꓽ ꓖꓶˍ ꓥꓳ꓾ ꓖꓶ ꓡ ꓢꓰꓽ ꓥꓳ꓿ ꓖꓳ ꓡꓱ ꓐꓯˍ ꓥ꓿ ꓖꓳ ꓡꓱ ꓠꓬꓲ ꓣꓳ ꓪꓴ-ꓢ ꓟꓬꓱꓽ ꓬꓰ ꓢꓴ ꓐꓴ ꓠꓬ ꓪꓴ-ꓢ ꓔꓯ ꓔꓲ ꓖꓶ ꓔ ꓟ ꓠꓲꓹ ꓟ꓾ ꓢꓲꓽ ꓫꓬ ꓟ ꓠꓲꓹ ꓟ ꓒꓬꓱꓼ ꓡ ꓠ ꓗꓹ꓿ ꓮ ꓕꓯ ꓢꓲꓽ ꓫꓬ ꓟ ꓠꓲꓹ ꓟ ꓠꓬ ꓢꓲꓽ ꓫꓬ ꓟ ꓐꓯ ꓘꓶꓽ ꓢꓴ ꓔꓯ ꓚ ꓟꓸ ꓖꓶ ꓐ ꓡ ꓥꓳ꓿ ꓔꓱꓹˍ ꓟ ꓠꓲꓹ ꓟ ꓥ ꓐꓯ ꓠꓬ ꓔꓱꓹˍ ꓟ ꓐꓯ ꓘꓶꓽ ꓢꓴ ꓔꓯ ꓚ ꓟꓸ ꓖꓶ ꓐ ꓡ ꓥꓳ꓿ ꓪꓴ-ꓢ ꓡꓰ ꓣꓳ ꓔꓯ ꓖꓶ ꓡ ꓟ ꓐꓯ ꓘꓶꓽ ꓕꓱ ꓟ ꓠꓬ ꓡꓯꓼ ꓪ ꓡꓰ ꓐꓰ ꓗꓹ꓾ ꓒꓵꓽ ꓶ ꓡꓰ ꓐꓰ ꓗꓹ꓿ ꓣꓳ ꓠꓯꓸꓼ ꓗꓪ ꓓꓵꓽ ꓡ ꓟ ꓒꓵꓽ ꓶ ꓕꓱ ꓟ ꓔꓯ ꓟꓽ ꓫꓬ ꓟ ꓚꓬꓼ ꓡꓰ ꓝꓲ ꓟꓽ ꓓ꓾ ꓟꓽ ꓔꓱꓹˍ ꓟ ꓦꓵꓹ ꓡꓰ ꓝꓲ ꓟꓽ ꓓ꓿ ꓣꓳ ꓘꓴꓻ ꓣꓴ ꓟꓶˍ ꓟ ꓐꓯ ꓘꓶꓽ꓾ ꓪꓴ-ꓢ ꓬꓲ ꓪꓽ ꓠꓬꓲˍ ꓟ ꓐꓯ ꓘꓶꓽ ꓠꓬ ꓦ ꓡꓱ ꓐꓳ ꓐꓳ ꓡꓰ ꓝꓮꓲ ꓕꓲ ꓝꓸ ꓢꓴ ꓔꓯˍ ꓟꓲ ꓐꓯ ꓖꓶ꓾ ꓐꓯ ꓘꓶꓽ ꓚꓵ ꓚꓵ ꓫꓬꓻ ꓡꓰ ꓟ ꓐꓯ ꓘꓶꓽ꓾ ꓫꓬꓻ ꓡꓰ ꓐꓰ ꓚꓵ ꓫꓬꓻ ꓡꓰ ꓟ ꓐꓯ ꓘꓶꓽ꓾ ꓦ ꓡꓱ ꓐꓳ ꓓꓻˍ ꓟ ꓐꓯ ꓘꓶꓽ꓾ ꓠꓲꓹ ꓪꓴꓽ ꓓꓻˍ ꓟ ꓐꓯ ꓘꓶꓽ ꓢꓴ ꓔꓯ ꓕꓱ ꓡꓱ ꓟꓸ ꓖꓶ ꓐ ꓡ ꓐꓷˍ ꓠꓬ ꓪꓴ-ꓢ ꓡꓰ ꓣꓱꓽ ꓡ ꓥꓳ꓿ ꓪꓴ-ꓢ ꓡꓰ ꓟꓬꓱꓽ ꓡꓯꓼ ꓙꓱ ꓡ ꓥꓳ ꓕꓱ ꓡꓱ ꓐꓯˍ ꓟ ꓥꓳ ꓥ꓿ ꓠ ꓠꓬꓲ ꓓꓴ ꓙꓳ ꓝꓮꓲ ꓕꓲ ꓘꓶꓽ ꓠꓬ ꓕꓲ ꓡꓱꓼ ꓡꓲ ꓕꓱ 13 ꓝꓲ꓾ ꓕꓲ ꓡꓱꓼ ꓡꓲ ꓕꓱ 13 ꓝꓲ꓿ ꓕꓲ ꓗꓪ ꓡꓰ ꓐꓯˍ ꓗꓪ ꓢꓴ ꓡꓰ ꓜꓲ ꓓꓴ ꓕꓱ ꓡꓱ ꓐꓯˍ ꓥ꓿ ꓢꓴ ꓡꓰ ꓜꓲ ꓓꓴ ꓐꓯˍ ꓟ ꓕꓱ ꓕꓲ ꓘꓶꓽ ꓥ꓿ ꓢꓴ ꓡꓰ ꓜꓲ ꓡ ꓠꓬ ꓥꓪ ꓠꓴꓽ ꓡꓰ ꓙꓲ ꓘꓶꓽ ꓫꓸ ꓕꓱ ꓖꓶˍ ꓡꓳ ꓕꓱ ꓡꓱ ꓐꓯˍ ꓥ꓿ ꓖꓳ ꓡꓱ ꓠꓬ ꓜꓲ ꓐꓯˍ ꓟ ꓕꓱ ꓕꓲ ꓘꓶꓽ꓾ ꓜꓲ ꓐꓯˍ ꓟ ꓕꓱ ꓕꓲ ꓘꓶꓽ ꓠꓬ ꓓꓴ-ꓢ ꓒꓯ ꓟꓯꓹ ꓳ꓾ ꓓꓴ-ꓢ ꓒꓯ ꓟꓯꓹ ꓳ ꓕꓱ ꓡꓱ ꓥꓳ ꓥ꓿ ꓜꓲ ꓐꓯˍ ꓟ ꓕꓱ ꓕꓲ ꓘꓶꓽ ꓥꓳ ꓥ꓿ ꓓꓴ-ꓢ ꓒꓯ ꓟꓯꓹ ꓳ꓿ ꓮ ꓕꓯ ꓓꓴ-ꓢ ꓒꓯ ꓟꓯꓹ ꓳ ꓐꓯˍ ꓟ ꓕꓱ ꓕꓲ ꓘꓶꓽ ꓠꓬ ꓜꓲ ꓐꓯˍ ꓟ ꓟꓲ ꓥꓳ ꓥ꓿ ꓜꓲ ꓕꓱ ꓡꓱ ꓐꓯˍ ꓟ ꓟꓲ ꓓꓳꓽ ꓒꓬꓽˍ ꓟ ꓟꓲ ꓥꓳ꓿ ꓟꓲ ꓓꓳꓽ ꓒꓬꓽˍ ꓟ ꓜꓲ ꓬꓰ ꓚꓰꓽˍ ꓟ ꓢꓲ ꓟ ꓥ꓿ ꓜꓲ ꓬꓰ ꓚꓰꓽˍ ꓐꓯ ꓠꓽ ꓥ꓿ ꓜꓲ ꓬꓰ ꓚꓰꓽˍ ꓟ ꓟꓲ ꓓꓳꓽ ꓒꓬꓽˍ ꓟ ꓜꓲ ꓬꓰ ꓚꓰꓽˍ ꓟ ꓟꓲ ꓓꓳꓽ ꓐꓬ ꓡꓰ ꓝꓲˍ ꓟ ꓬꓲ ꓟꓸ ꓟꓲ ꓕꓱ ꓟꓬ ꓫꓵꓽ ꓙꓳˍ ꓥ꓿ ꓓꓴ-ꓢ ꓒꓯ ꓟꓯꓹ ꓳ꓿ ꓕꓲ ꓗ ꓕꓲ ꓧꓪꓹ ꓣꓳ ꓠꓬ ꓪꓴ-ꓢ ꓟꓬꓱꓽ ꓬꓰ ꓢꓴ ꓙꓲ ꓘꓶꓽ ꓫꓸ ꓕꓱ ꓢꓴ ꓔꓱꓹ ꓘꓶꓽ ꓫꓸ ꓕꓱ ꓢꓴ ꓥꓳ ꓐꓯˍ ꓟꓲ ꓣꓳ ꓔꓯ ꓟꓽ ꓒꓵꓽ ꓢꓴ ꓙꓳˍ ꓥꓳ꓾ ꓜꓲ ꓢꓴ ꓙꓳˍ ꓥꓳ꓾ ꓜꓲ ꓬꓰ ꓚꓰꓹ ꓢꓴ ꓙꓳˍ ꓥꓳ꓾ ꓟꓲ ꓓꓳꓽ ꓒꓬꓽ ꓢꓴˍ ꓟꓲ ꓙꓳˍ ꓥꓳ꓿ ꓖꓳ ꓡꓱ ꓗꓹ ꓟꓽ ꓗꓹ꓿ ꓪꓴ-ꓢ ꓟꓬꓱꓽ ꓬꓰ ꓢꓴ ꓤ ꓠꓱ ꓐꓴ ꓕꓲ ꓐꓱ ꓟ ꓪꓴ-ꓢ ꓟꓬꓱꓽ ꓬꓰ ꓠꓲꓹ ꓟꓽ ꓫꓵ ꓢꓴ ꓡꓰ ꓙꓳˍ ꓥ꓿ ꓬꓲ ꓐꓹ ꓐ ꓐꓴ ꓪꓴ-ꓢ ꓟꓬꓱꓽ ꓬꓰ ꓔꓯ ꓠꓬꓲ ꓤ ꓟꓽ ꓡꓳꓽ ꓓꓳꓹ ꓟꓽ ꓡꓳꓽ ꓢꓴ ꓟꓽ ꓒꓵꓽ ꓥ꓿ ꓕꓱ ꓡꓱ ꓗꓹ ꓟ ꓟꓳꓻˍ ꓔꓯ ꓪꓴ-ꓢ ꓟꓬꓱꓽ ꓬꓰ ꓠꓲꓹ ꓟꓽ ꓫꓵ ꓬꓰ꓿ ꓖꓳ ꓡꓱ ꓟꓲ ꓕꓲ ꓖ ꓕꓲ ꓦꓲ ꓟ ꓠꓬ ꓕꓲ ꓜꓶꓻ ꓟ ꓡꓰ ꓪꓴ-ꓢ ꓟꓬꓱꓽ ꓬꓰ꓾ ꓮ ꓑ ꓮ ꓒꓲꓽ ꓡꓰ ꓪꓴ-ꓢ ꓟꓬꓱꓽ ꓬꓰ꓾ ꓕꓲ ꓜꓶꓻ ꓗꓸ ꓠꓯꓸ ꓕꓲ ꓜꓶꓻ ꓢ ꓡꓰ ꓝꓸ ꓡꓰ ꓥꓪꓽ ꓝꓸ ꓗꓪ ꓛꓲˍ ꓟꓲ ꓪꓴ-ꓢ ꓟꓬꓱꓽ ꓬꓰ ꓢꓴ ꓕꓱ ꓡꓱ ꓙꓳˍ ꓥ꓿ ꓢꓴ ꓡꓰ ꓜꓲ ꓡ ꓟꓲ ꓟꓲ ꓓꓳꓽ ꓒꓬꓹ ꓡ ꓟꓲ ꓠꓲꓹ ꓟ ꓗꓪ ꓟꓽ ꓗꓷ ꓔ꓿ ꓓ-ꓪꓴ ꓗꓪ ꓪꓴ-ꓢ ꓡꓰ ꓣꓳ ꓔꓯ ꓣꓱꓽˍ ꓟꓽ ꓣꓱꓽˍ꓾ ꓪꓴ-ꓢ ꓡꓰ ꓣꓳ ꓔꓯ ꓢꓲ ꓚꓰꓸ ꓟꓽ ꓚꓰꓸ꓾ ꓪꓴ-ꓢ ꓟꓬꓱꓽ ꓗꓪ ꓣꓱꓽ ꓬꓰ ꓠ ꓗꓹ ꓟꓽ ꓗꓹ ꓐꓯˍ ꓟ ꓠꓲꓹ ꓟ ꓗꓪ ꓕꓱ ꓡꓱ ꓓꓵꓽ ꓙꓽ ꓢꓲ ꓠꓬꓲ ꓢꓴ ꓡꓰ ꓟꓲ ꓓꓳꓽ ꓒꓬꓹ ꓔꓬ ꓟ꓾ ꓢꓴ ꓡꓰ ꓜꓲ ꓔꓬ ꓟ꓾ ꓢꓴ ꓡꓰ ꓟꓽ ꓙꓲ ꓘꓶꓽ ꓫꓸ ꓕꓱ ꓔꓬ ꓟ ꓕꓱ ꓟ ꓔꓯ ꓮꓸ ꓫꓵ ꓟꓽ ꓚ꓿ ꓮꓸ ꓫꓵ ꓑꓶꓸ ꓓꓴ ꓠꓬ ꓒꓳ-ꓡꓳ ꓟꓲ ꓐꓯ ꓔꓬ ꓡ ꓥ꓿ ꓝꓲ ꓓꓴ ꓗꓪ ꓐꓰ ꓐꓯ ꓕꓯ ꓒꓳ-ꓡꓳ ꓖꓶ ꓮꓽ ꓘꓶꓸ ꓓꓻ ꓫꓵꓽ ꓕꓲ ꓪꓽ ꓥꓳ ꓥ꓿ ꓢꓷꓸ ꓠꓲꓹ ꓗꓪ ꓟꓬ ꓢꓳ ꓗꓷ ꓔ ꓟꓸ ꓟꓲ ꓗꓷ ꓮꓽ ꓘꓶꓸ ꓙꓽ ꓜꓲꓼ꓿ ꓮ ꓕꓯ ꓬꓲ ꓕꓲ ꓗꓳꓹ ꓓꓵ ꓕꓲ ꓠꓲꓹ ꓟ ꓡꓱꓸꓼ ꓟꓲ ꓪꓴ-ꓢ ꓟꓲꓽ ꓗꓪ ꓔꓲ ꓖꓶ ꓔ꓿ ꓖꓳ ꓡꓱ ꓟꓲ ꓬꓲ ꓔꓯ ꓟꓽ ꓙꓲ ꓟ ꓫꓸ ꓕꓱ ꓢꓴ ꓑꓱꓸ ꓛꓬ ꓡꓰ ꓐꓰ ꓚꓬꓹ ꓔ ꓢꓴ ꓠꓲꓹ ꓒꓳꓹ ꓓꓴ ꓡꓰ ꓐꓰ ꓚꓬꓹ ꓔ ꓢꓴ ꓕꓱ ꓡꓱ ꓙꓳˍ ꓥ ꓓꓳ ꓥ꓿ ꓖꓳ ꓡꓱ ꓠꓬꓲ ꓕꓲ ꓣꓳ ꓣꓳ ꓔꓯ ꓟꓲ ꓓꓳꓽ ꓐꓬ ꓡꓰ ꓝꓲˍ ꓟ ꓥ ꓠꓬ ꓟꓲ ꓓꓳꓽ ꓒꓲꓼ ꓬꓲ ꓝꓲˍ ꓟ ꓟꓲ ꓕꓱ ꓕꓲ ꓘꓶꓽ ꓟ ꓥꓳ꓿ ꓓꓳ ꓢꓴ ꓒꓯꓹ ꓟꓯꓹ ꓢꓴ ꓟꓲ ꓓꓳꓽ ꓒꓬꓹ ꓢꓴ ꓟꓲ ꓓꓳꓽ ꓐꓬ ꓡꓰ ꓠꓹ ꓟ ꓫꓸ ꓕꓱˍ ꓟ ꓜꓲꓻ ꓬꓰ ꓚꓰꓼˍ ꓟ ꓟꓲ ꓓꓳꓽ ꓒꓬꓹ ꓟ ꓔꓳ ꓔꓳ ꓫꓸ ꓕꓱˍ ꓟ ꓕꓱ ꓟ ꓟꓲ ꓕꓱ ꓕꓲ ꓘꓶꓽ ꓟ ꓔꓯ ꓐꓯˍ ꓥꓳ꓿ ꓓꓳ ꓢꓴ ꓒꓯꓹ ꓟꓯꓹ ꓮ ꓕꓯ ꓒꓳ-ꓡꓳ ꓡꓳ ꓟꓲꓽ ꓬꓲ ꓛꓳꓽ ꓒꓯꓹ ꓒꓳ-ꓡꓳ ꓐꓰ ꓕꓲ ꓪꓺꓼ ꓟꓲꓽ ꓬꓲ ꓛꓳꓽ ꓒꓯꓹ ꓐꓴˍ ꓟꓲ ꓕꓱ ꓡꓱ ꓫꓵꓽ ꓔꓳꓹ ꓜꓳꓽˍ ꓟꓽ ꓔꓳꓹ ꓜꓳꓽˍ꓾ ꓔꓳꓹ ꓜꓳꓽˍ ꓥ ꓣꓳ꓿ ꓝꓮꓲ ꓖꓳ ꓟ ꓡꓰ ꓟꓽ ꓞꓲ ꓒꓳ-ꓡꓳ ꓐꓰ ꓕꓲ ꓪꓺꓼ ꓟꓲꓽ ꓬꓰ ꓢꓴ ꓖꓳ ꓡꓱ ꓫꓵꓽ ꓡ ꓞꓳ ꓙꓳ ꓟꓽ ꓙꓳ꓿ ꓙꓳˍ ꓥ ꓣꓳ꓿ ꓟꓲꓽ ꓬꓲ ꓛꓳꓽ ꓒꓯꓹ ꓥ ꓢꓲ ꓠꓬꓲ ꓟꓲ ꓓꓳꓽ ꓒꓬꓹ ꓢꓴ ꓙꓳˍ ꓣꓳ꓿ ꓟꓲꓽ ꓬꓲ ꓛꓳꓽ ꓒꓯꓹ ꓥ ꓢꓲ ꓜꓲꓻ ꓬꓰ ꓚꓰꓹ ꓢꓴ ꓙꓳˍ ꓣꓳ꓿ ꓮ ꓟꓲ ꓠꓬꓲꓸ ꓠꓬꓲ ꓥ ꓟꓲ ꓕꓱ ꓡꓱ ꓙꓳˍ ꓥꓳ꓿ ꓪꓴ-ꓢ ꓟꓲꓽ ꓬꓰ ꓢꓴ ꓐꓰ ꓪꓴ-ꓢ ꓟꓲꓽ ꓬꓰ ꓢꓴ ꓟꓲ ꓓꓳꓽ ꓒꓬꓹ ꓡꓯꓽ ꓘꓳ ꓢꓴ ꓬꓲ ꓓꓳꓽ ꓟꓽ ꓙꓲ ꓟ ꓚ ꓢꓴ ꓕꓯ ꓥꓳꓽ ꓐꓯ ꓕꓯ ꓘꓽ ꓡꓶ ꓐꓯˍ ꓟ ꓥ꓾ ꓘꓽ ꓡꓶ ꓐꓯ ꓕꓲ ꓫꓵꓽ ꓬꓲ ꓓꓳꓽ ꓚꓲ ꓟꓽ ꓥ꓾ ꓬꓲ ꓓꓳꓽ ꓚꓲ ꓟꓽ ꓥ ꓖꓶ ꓢꓴ ꓟꓲ ꓓꓳꓽ ꓐꓬ ꓡꓰ ꓠꓹ ꓟ ꓟꓽ ꓙꓲ ꓟ ꓬꓲ ꓓꓳꓽ ꓔꓲ ꓖꓼ ꓐꓯ ꓒꓬꓱ ꓢꓴ ꓕꓱ ꓡꓱ ꓫꓵꓽ ꓡ ꓞꓳ ꓡꓰ ꓙꓳ꓿ ꓕꓱ ꓟ ꓠꓬ ꓚꓵ ꓚꓵ ꓐꓯ ꓕꓯ ꓪꓴ-ꓢ ꓗꓪ ꓚꓬꓴ ꓡꓳꓹ ꓫꓵꓽ ꓟꓽ ꓥ꓿ ꓥꓶˍ ꓟ ꓖꓳ ꓕꓲ ꓣꓳ ꓗꓪ ꓚꓬꓴ ꓡꓻ ꓫꓵꓽ ꓥꓳ꓿ ꓪꓴ-ꓢ ꓟꓬꓱꓽ ꓬꓰˍ ꓟ ꓗꓪ ꓐꓬ ꓡꓰ ꓝꓲ ꓠꓹ ꓟ ꓜꓲꓻ ꓬꓰ ꓚꓰꓹ ꓢꓴ ꓟꓲ ꓓꓳꓽ ꓒꓬꓹ ꓢꓴ ꓕꓱ ꓡꓱ ꓓꓳˍ ꓥꓳ꓿ ꓮꓽ ꓠꓱˍ ꓟꓲ ꓙꓳˍ ꓥꓳ꓾ ꓮ ꓟꓶˍ ꓟꓲ ꓙꓳˍ ꓥꓳ꓿ ꓖꓳ ꓡꓱ ꓠꓬꓲ ꓒꓳ-ꓡꓳ ꓡꓰ ꓐꓯ ꓕꓯ ꓜꓲꓻ ꓢꓴ ꓙꓳˍ ꓟꓲ ꓬꓲ ꓠꓬ ꓟꓽ ꓜꓲˍ ꓙꓳ꓿ ꓮꓸ ꓫꓵ ꓫꓸ ꓕꓱˍ ꓥ ꓐꓯˍ ꓙꓲ ꓘꓶꓽ ꓫꓸ ꓕꓱ ꓖꓶˍ ꓥ ꓙꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓤ ꓠꓱ ꓥ ꓟ ꓑꓶꓸ ꓓꓴ ꓢꓴ ꓣꓳ ꓔꓯ ꓜꓲꓻ ꓡ ꓠꓬ ꓟꓲ ꓓꓳꓽ ꓒꓬꓹ ꓘꓶꓽ ꓫꓸ ꓕꓱˍ ꓐꓷˍ ꓠꓬ ꓣꓳ ꓠꓬ ꓟꓲ ꓓꓳꓽ ꓒꓬꓹ ꓘꓶꓽ ꓕꓽ ꓫꓸ ꓕꓱ ꓡ ꓖꓶ ꓕꓱ ꓡꓱ ꓐꓯ ꓫꓵꓽ ꓥꓳ ꓥ꓿ ꓙꓲ ꓘꓶꓽ ꓫꓸ ꓕꓱ ꓖꓶ ꓒꓳ-ꓡꓳˍ ꓟꓲ ꓖꓳ ꓡꓱ ꓬꓰˍ ꓥ ꓙꓳ꓿ ꓬꓰ-ꓢꓴˍ ꓟꓲ ꓖꓳ ꓡꓱ ꓬꓰ ꓗꓷꓳ ꓥ꓿ ꓮ ꓕꓯ ꓙꓲ ꓘꓶꓽ ꓫꓸ ꓕꓱˍ ꓡꓳ ꓐꓯˍ ꓟ ꓕꓱ ꓕꓲ ꓘꓶꓽ ꓥ꓿ ꓙꓲ ꓘꓶꓽ ꓫꓸ ꓕꓱˍ ꓡꓳ꓿ ꓙꓲ ꓘꓶꓽ ꓫꓸ ꓕꓱˍ ꓡꓳ ꓐꓯˍ ꓟ ꓠꓬ ꓒ-ꓣ-ꓘ-ꓡꓰ-ꓳ ꓕꓱ ꓡꓱ ꓐꓯˍ ꓥ꓿ ꓒ-ꓣ-ꓘ-ꓡꓰ-ꓳ ꓥ꓿ ꓒ-ꓣ-ꓘ-ꓡꓰ-ꓳ ꓕꓱ ꓟ ꓠꓬꓲꓽ ꓘꓶꓽ ꓔ ꓔꓳ ꓫꓵꓽ ꓥ ꓥ꓿ ꓒ-ꓣ-ꓘ-ꓡꓰ-ꓳ ꓐꓯˍ ꓟ ꓠꓬ ꓠꓬꓲꓽ ꓘꓶꓽ꓿ ꓒ-ꓣ ꓐꓯˍ ꓟ ꓕꓲ ꓘꓶꓽ꓾ ꓘ-ꓡꓰ-ꓳ ꓟ ꓕꓲ ꓘꓶꓽ ꓥ꓿ ꓒ-ꓣ ꓕꓲ ꓘꓶꓽ꓾ ꓘ-ꓡꓰ-ꓳ ꓕꓲ ꓘꓶꓽ꓿ ꓠꓬꓲꓽ ꓘꓶꓽ ꓟ ꓕꓲ ꓪꓺꓼ ꓣꓱꓽ ꓔ ꓗꓷ ꓔ ꓥ꓿ ꓒ-ꓣ ꓐꓯˍ ꓕꓯ ꓒ ꓕꓲ ꓗꓪ ꓦꓲ ꓢꓴ ꓕꓱ ꓡꓱ ꓐꓯˍ ꓥ꓿ ꓒ ꓕꓲ ꓗꓪ ꓦꓲ ꓢꓴ ꓥ ꓠꓬ ꓦꓲ ꓙ ꓢꓴ꓿ ꓒ ꓕꓲ ꓗꓪ ꓦꓲ ꓙ ꓢꓴ ꓟꓯꓸ ꓡꓯꓸ ꓛꓳ ꓢꓴ ꓔꓯˍ ꓡꓰ ꓐꓰ ꓐꓯ ꓫꓵꓽ ꓥ ꓥ꓿ ꓟꓯꓸ ꓡꓯꓸ ꓛꓳ ꓢꓴ ꓠꓬ ꓟꓯꓸ ꓡꓯꓸ ꓟ ꓒ ꓕꓲ ꓗꓪ ꓦꓲ ꓙ꓾ ꓟꓯꓸ ꓡꓯꓸ ꓒ ꓒ ꓕꓲ ꓗꓪ ꓦꓲ ꓙ꓿ ꓖꓳ ꓡꓱ ꓬꓰˍ ꓟ ꓡꓰ ꓐꓰ ꓒ-ꓣ ꓐꓯˍ ꓕꓯ ꓠꓬ ꓒ ꓕꓲ ꓗꓪ ꓦꓲ ꓙ ꓢꓴ꓿ ꓒ ꓕꓲ ꓗꓪ ꓦꓲ ꓙ ꓢꓴ꓾ ꓦꓲ ꓙ ꓢꓴ ꓕꓱ ꓡꓱ ꓐꓯ ꓛꓳ ꓥ꓿ ꓟꓯꓸ ꓡꓯꓸ ꓛꓳ ꓢꓴ ꓫꓱ ꓫꓱˍ ꓟ ꓔꓯ ꓐꓯ ꓔꓬ ꓥꓳ꓿ ꓮ ꓕꓯ ꓘ-ꓡꓰ-ꓳ꓾ ꓘ-ꓡꓰ-ꓳ ꓐꓯˍ ꓟ ꓕꓱ ꓕꓲ ꓘꓶꓽ ꓠꓬ ꓫꓸ ꓕꓱˍ ꓟ꓾ ꓘꓴˍ ꓟ꓾ ꓓꓰꓽˍ ꓟ ꓕꓱ ꓡꓱ ꓐꓯˍ ꓥ꓿ ꓫꓸ ꓕꓱˍ ꓟ꓾ ꓘꓴˍ ꓟ꓾ ꓓꓰꓽˍ ꓟ꓿ ꓖꓳ ꓡꓱ ꓠꓬ ꓙꓲ ꓘꓶꓽ ꓫꓸ ꓕꓱˍ ꓥ ꓐꓯ ꓕꓲ ꓘꓶꓽ ꓟ ꓠꓬ ꓒ ꓕꓲ ꓗꓪ ꓣꓳ ꓔꓯ ꓟꓽ ꓙꓲ ꓘꓶꓽ ꓫꓸ ꓕꓱ ꓢꓴ꓾ ꓜꓲꓻ ꓬꓰ ꓚꓰꓹ ꓢꓴ꓾ ꓒ ꓕꓲ ꓗꓪ ꓔꓬ ꓢꓲ ꓠꓬꓲ ꓮ ꓡꓲ ꓬꓰ ꓙꓲ ꓘꓶꓽ ꓫꓸ ꓕꓱ ꓖꓶˍ꓾ ꓠꓲꓹ ꓗꓳꓸ ꓖꓶ ꓘꓶꓽ ꓫꓸ ꓕꓱ ꓖꓶˍ꓿ ꓕꓱ ꓡꓱ ꓐꓯ ꓕꓲ ꓘꓶꓽ ꓟ ꓥꓳ ꓥ꓿ ꓓꓰꓽˍ ꓥ ꓡꓰ ꓕꓱ ꓡꓱ ꓐꓯˍ ꓥ꓿ ꓠꓴ ꓕꓱ ꓡꓱ ꓕꓽ ꓕꓱ꓾ ꓠꓴ ꓕꓱ ꓡꓱ ꓕꓱˍ ꓟ ꓠꓬ ꓟꓽ ꓙꓲ꓾ ꓕꓱ ꓡꓱ ꓢꓲ ꓕꓱ꓾ ꓕꓱ ꓡꓱ ꓕꓱ ꓕꓯ ꓢꓲ ꓙꓲ ꓥ꓿ ꓒ ꓕꓲ ꓗꓪ ꓔꓬ ꓢꓲ ꓠꓬꓲ ꓫꓸ ꓕꓱ ꓖꓶˍ ꓟ ꓢꓲꓽ ꓫꓬ ꓟ ꓦ ꓡꓱ ꓠꓲ ꓒ-ꓣ ꓕꓱ ꓕꓲ ꓘꓶꓽ ꓟ ꓣꓱꓽ ꓔ ꓥ꓿ ꓢꓲꓽ ꓫꓬ ꓟ ꓦ ꓟꓲ ꓣꓳ ꓑ ꓕꓲ ꓗꓪ ꓔꓬ ꓢꓲ ꓠꓬꓲ ꓣꓳ ꓔꓯ ꓟꓸ ꓖꓶ ꓢꓴ꓾ ꓢꓯꓼ ꓖꓶ ꓢꓴ꓾ ꓬꓲꓻ ꓙ ꓢꓴ ꓒ-ꓣ꓿ ꓮ ꓕꓯ ꓒ-ꓣ-ꓘ-ꓡꓰ-ꓳ ꓐꓯ ꓕꓯ ꓑ ꓕꓲ ꓗꓪ ꓔꓬ ꓢꓲ ꓠꓬꓲ ꓫꓸ ꓕꓱ ꓢꓴ꓾ ꓑ ꓕꓲ ꓗꓪ ꓔꓬ ꓢꓲ ꓠꓬꓲ ꓘꓴ ꓢꓴ ꓕꓱ ꓡꓱ ꓐꓯ ꓫꓵꓽ ꓥꓳ ꓥ꓿ ꓠ ꓠꓬꓲ ꓓꓴ ꓙꓳˍ꓿ ꓟꓽ ꓙꓲ ꓢꓴ ꓣꓳ ꓔꓯ ꓟꓽ ꓙꓲ ꓢꓴ ꓜꓲ ꓢꓴ ꓟꓲ ꓓꓳꓽ ꓒꓬꓽ ꓢꓴ ꓔꓬ ꓟꓲ ꓬꓲ ꓠꓬ ꓬꓲ ꓒ ꓕꓲ ꓗꓪ ꓫꓵꓽ ꓕꓱ ꓠ ꓗꓹ ꓐꓯˍ꓿ ꓙꓲ ꓘꓶꓽ ꓫꓸ ꓕꓱ ꓓꓴ ꓥ꓾ ꓙꓲ ꓘꓶꓽ ꓫꓸ ꓕꓱ ꓖꓶ꓿ ꓝꓮꓲ ꓒ-ꓣ-ꓘ-ꓡꓯꓳ ꓐꓯˍ ꓟ ꓝꓮꓲ ꓔꓲ ꓫꓵꓽ ꓬꓲ ꓟꓸ ꓟꓲ ꓙꓳˍ ꓥ꓿ ꓒ-ꓣ-ꓘ-ꓡꓯꓳ ꓐꓯˍ ꓟ ꓝꓮꓲ ꓕꓲ ꓘꓶꓽ ꓠꓬ ꓟꓯꓼ ꓘꓶꓽ ꓗꓪ ꓣꓱꓽˍ ꓟ ꓐꓯ ꓘꓶꓽ ꓥ꓿ ꓟꓯꓼ ꓘꓶꓽ ꓗꓪ ꓣꓱꓽˍ ꓟ ꓐꓯ ꓘꓶꓽ꓿ ꓒ-ꓣ-ꓘ-ꓡꓯꓳ ꓟꓯꓼ ꓘꓶꓽ ꓗꓪ ꓣꓱꓽˍ ꓟ ꓐꓯ ꓘꓶꓽ ꓠꓬ ꓟꓯꓼ ꓢꓲꓽ ꓒ ꓣꓱꓽ ꓢꓴ ꓐꓴ꓾ ꓟꓯꓼ ꓜꓲꓽ ꓟꓯꓼ ꓢꓲꓽ ꓒ ꓣꓱꓽ ꓢꓴ ꓐꓴ ꓠꓬ ꓟꓯꓼ ꓒ ꓔꓯ ꓟꓯꓼ ꓘꓶꓽ ꓗꓪ ꓝꓲ ꓩꓴ ꓗꓷˍ ꓕꓯ ꓥ꓾ ꓓꓶꓽ ꓡꓯꓽ ꓘꓳ ꓠꓹ ꓟ ꓝꓲ ꓩꓴ ꓗꓷˍ ꓕꓯ ꓣꓱꓽˍ ꓟ ꓐꓯ ꓘꓶꓽ ꓥ ꓥ꓿ ꓪ ꓔꓯ ꓟꓯꓼ ꓢꓲꓽ ꓒ ꓐꓴ ꓠꓬ ꓟꓯꓼ ꓘꓶꓽ ꓗꓪ ꓟꓯꓼ ꓒ ꓐꓴ ꓔꓯ ꓝꓲ ꓩꓴ ꓗꓷˍ ꓕꓯ ꓓꓶꓽ ꓡꓯꓽ ꓘꓳ ꓠꓹ ꓟ꓾ ꓛꓴꓽ ꓙꓳ ꓢꓴ ꓔꓯ ꓢꓰꓼ ꓡꓯꓽ ꓘꓳ ꓠꓹ ꓟ꓾ ꓠꓲꓹ ꓪꓴꓽ ꓪꓴꓽˍ ꓡꓰ ꓓꓶꓽ ꓑꓶꓸ ꓠꓹ ꓟ꓾ ꓟꓽ ꓙꓳ ꓙꓳ ꓓꓶꓽ ꓑꓶꓸ ꓠꓹ ꓟ꓾ ꓧꓪꓸ ꓡꓰ ꓗꓪ ꓛꓲ ꓓꓶꓽ ꓐ ꓡ ꓠꓹ ꓟ ꓠꓬ ꓟꓯꓼ ꓢꓲꓽ ꓒ ꓐꓴ꓾ ꓟꓯꓼ ꓒ ꓐꓴ ꓟꓽ ꓙꓰ ꓧꓶꓸ ꓕꓯ ꓗꓪ꓾ ꓟꓯꓼ ꓒ ꓐꓴ ꓧꓶꓸ ꓕꓯ ꓗꓪ ꓔꓬ ꓢꓲ ꓠꓬꓲ꓾ ꓟꓯꓼ ꓒ ꓐꓴ ꓑ ꓕꓲ ꓗꓪ ꓔꓬ ꓢꓲ ꓠꓬꓲ꓾ ꓟꓯꓼ ꓒ ꓔꓯ ꓢꓯꓼ ꓖꓶ ꓠ ꓗꓹ꓿ ꓮ ꓡꓲ ꓢꓯꓼ ꓖꓶˍ ꓥ ꓐꓯˍ ꓕꓯ ꓠꓴ ꓟꓯꓼ ꓘꓶꓽ ꓗꓪ ꓙꓰ ꓐꓷˍ ꓠꓬ ꓙꓲ ꓣꓳ ꓓꓴ ꓕꓱ ꓡꓱ ꓫꓵꓽ ꓙꓳˍ ꓥꓳ꓿ ꓕꓱ ꓡꓱ ꓓꓶꓽ ꓡꓯꓽ ꓘꓳ ꓠ ꓗꓹ ꓥꓳ꓿ ꓫꓸ ꓙꓵˍ ꓟ ꓕꓱ ꓡꓱ ꓫꓵꓽ ꓔꓳꓹ ꓜꓳꓽ ꓠ ꓗꓹ ꓥꓳ꓿ ꓕꓱ ꓡꓱ ꓐꓯˍ ꓟ ꓐꓯ ꓟꓸ ꓖꓶ꓿ ꓕꓱ ꓡꓱ ꓐꓯ ꓟꓸ ꓖꓶˍ ꓟ ꓡꓰ ꓟꓽ ꓞꓲ ꓟꓯꓼ ꓒ ꓐꓴ ꓓꓶꓽ ꓡꓯꓽ ꓘꓳ ꓢꓲ ꓠꓬꓲ ꓓꓶꓽ ꓧꓪꓸ ꓡꓰ ꓠꓬ ꓮ ꓡꓲ ꓫꓵꓽ ꓟꓲ ꓓꓳꓽ ꓟꓶˍ꓾ ꓮ ꓡꓲ ꓟꓲ ꓓꓳꓽ ꓙꓳˍ꓾ ꓮ ꓡꓲ ꓗꓹ ꓛꓲ ꓓꓴ ꓙꓳˍ ꓐꓯˍ ꓟ ꓐꓯ ꓘꓶꓽ ꓕꓱ ꓡꓱ ꓐꓯ ꓖꓶˍ ꓫꓵꓽ꓿ ꓣꓳ ꓟ ꓟꓯꓼ ꓐꓴ ꓠꓬ ꓟꓯꓼ ꓘꓶꓽ ꓗꓪ ꓓꓶꓽ ꓡꓯꓽ ꓘꓳ ꓢꓲ ꓠꓬꓲ ꓧꓪꓸ ꓡꓰ ꓢꓲ ꓬꓲꓼ ꓡ ꓕꓯ ꓮ ꓡꓲ ꓬꓰˍ ꓥ ꓐꓯˍ ꓕꓯ ꓟꓯꓼ ꓢꓲꓽ ꓒ ꓓꓽ ꓟ ꓥꓳ ꓐꓯˍ ꓠꓬ ꓮꓸ ꓟꓴꓽ ꓒꓴ ꓜꓶꓽ꓾ ꓮꓸ ꓟꓴꓽ ꓒꓴ ꓜꓶꓽ ꓢꓲ ꓠꓬꓲ ꓟꓲ ꓓꓳꓽ ꓙꓳ ꓙꓳˍ ꓡꓰ ꓑ ꓫꓬꓼ ꓐꓴ ꓠꓬ ꓙ ꓖꓴ ꓖꓳ ꓕꓲ ꓛꓱꓽ ꓔꓲ ꓕꓲ ꓛꓱꓽ ꓗꓪ ꓬꓲ ꓝꓮꓲ ꓔꓱꓹ ꓡꓱ ꓔꓬ ꓢꓲ ꓠꓬꓲ ꓘꓴꓻ ꓣꓴ ꓖꓶ꓾ ꓘꓴꓻ ꓢꓴ ꓘꓴ꓾ ꓢꓴ ꓬꓲ ꓔꓯꓹ ꓢꓴ ꓔꓯꓹ꓾ ꓕꓱ ꓡꓱ ꓢꓲ ꓠꓬꓲ ꓡꓯꓽ ꓗꓪ ꓓꓶꓽ ꓢꓴ ꓓꓶꓽ꓾ ꓕꓱ ꓡꓱ ꓢꓲ ꓓꓶꓽ ꓧꓪꓸ ꓡꓰ ꓢꓷꓸ ꓬꓲꓼ ꓡ ꓢꓴ ꓔꓯ ꓖꓳ ꓡꓱ ꓘꓴꓻ ꓣꓴ ꓖꓶˍ ꓫꓵꓽ꓿ ꓔꓯ ꓟꓯꓼ ꓢꓲ ꓟꓯꓼ ꓐꓴ ꓠꓬ ꓗꓸ ꓠꓲꓹ ꓢꓲ ꓗꓪ ꓡ ꓟꓯꓼ ꓢꓲ ꓒꓽ ꓠꓬ ꓧꓶꓸ ꓕꓯ ꓗꓪ ꓙꓰ ꓮ ꓟꓴꓽ ꓜꓶꓽ ꓟꓲ ꓓꓳꓽ ꓙꓳ ꓙꓳˍ ꓖꓳ ꓡꓱ ꓬꓲꓼ ꓡ ꓫꓵꓽ꓿ ꓮ ꓕꓯ ꓖꓳ ꓡꓱ ꓗꓹ ꓕꓯ ꓠꓬ ꓫꓴ ꓡꓰ ꓥꓳ ꓐꓯ ꓠꓬ ꓫꓸ ꓔꓳ ꓔꓳ ꓗꓷ ꓡꓰ ꓥ ꓥ꓿ ꓖꓳ ꓡꓱ ꓟꓲ ꓓꓶꓽ ꓧꓪꓸ ꓡꓰ ꓠꓬ ꓟꓲ ꓓꓳꓽ ꓙꓳ ꓙꓳ ꓖꓳ ꓡꓱ ꓗꓹ꓿ ꓖꓳ ꓡꓱ ꓗꓹ ꓟ ꓑꓶꓸ ꓓꓴ ꓧꓪꓸ ꓡꓰ ꓠꓹ ꓟ ꓓꓶꓽ ꓑꓶꓸ ꓟ ꓠꓲꓹ ꓟ ꓙꓳ ꓠꓹ ꓟ ꓐꓱ ꓶ꓾ ꓠꓲꓹ ꓪꓴꓽˍ ꓟ ꓠꓲꓹ ꓟ ꓙꓳ ꓠꓹ ꓟ ꓐꓱ ꓶ꓾ ꓓꓶꓽ ꓑꓶꓸ ꓠꓹ ꓟ ꓐꓱ ꓶ ꓟꓽ ꓙꓳ ꓙꓳ꓿ ꓧꓪꓸ ꓡꓰ ꓗꓪ ꓛꓲ ꓟꓽ ꓘꓰꓹ ꓡ ꓡ ꓓꓶꓽ ꓑꓶꓸ ꓠꓹ ꓟ ꓐꓱ ꓶ ꓢꓯꓼ ꓖꓶˍ ꓥ꓿ ꓟꓯꓼ ꓜꓲꓽ ꓟꓯꓼ ꓢꓲꓽ ꓒ ꓡꓰ ꓟꓯꓼ ꓔꓯ ꓖꓳ ꓡꓱ ꓢꓯꓼ ꓖꓶˍ ꓫꓵꓽ꓿ ꓖꓳ ꓟ ꓗꓪˍ ꓟꓲ ꓒ-ꓣ-ꓘ-ꓡꓰ-ꓳ ꓔꓯ ꓕꓲ ꓘꓶꓽ ꓟ ꓣꓱꓽˍ ꓥ꓿ ꓟꓯꓼ ꓘꓶꓽ ꓗꓪ ꓣꓱꓽˍ ꓫꓵꓽ꓿ ꓪꓴ-ꓢ ꓟꓬꓱꓽ ꓬꓰ ꓢꓴ ꓘꓴꓽ ꓗꓪ ꓥꓳ ꓐꓯ ꓠꓬ ꓣꓳ ꓪꓴ-ꓢ ꓟꓬꓱꓽ ꓬꓰˍ ꓟ ꓗꓪ ꓣꓳ ꓔꓯ ꓜꓲ ꓢꓴ ꓣꓳ ꓔꓯ ꓟꓽ ꓒꓵꓽ ꓢꓴ ꓟꓲ ꓓꓳꓽ ꓒꓬꓹ ꓢꓴ ꓟꓲꓽ ꓙꓬ ꓗꓪ ꓣꓳ ꓠꓬ ꓟꓽ ꓜꓲ ꓡꓲ ꓖꓶ꓾ ꓟꓲ ꓓꓳꓽ ꓟꓽ ꓒꓬꓹ ꓡꓲ ꓖꓶ꓾ ꓟꓽ ꓔꓳꓹ ꓡꓯꓽ ꓘꓳ ꓙꓲ ꓘꓶꓽ ꓫꓸ ꓕꓱ ꓖꓶ꓿ ꓕꓱ ꓡꓱ ꓬꓰˍ ꓟ ꓔꓯ ꓟꓲ ꓒ-ꓣ-ꓘ-ꓡꓰ-ꓳ꓿ ꓮ ꓡꓲ ꓟꓲ ꓟꓯꓼ ꓘꓶꓽ ꓗꓪ ꓣꓱꓽˍ ꓥꓳ ꓐꓯ ꓠꓬ ꓟꓯꓼ ꓗꓪ ꓓꓶꓽ ꓡꓯꓽ ꓘꓳ ꓢꓰꓼ ꓡꓯꓽ ꓘꓳ ꓚꓴꓹ ꓡꓯꓽ ꓘꓳ ꓕꓱ ꓡꓱ ꓬꓰˍ ꓟ ꓗꓪˍ ꓟꓲ ꓟꓯꓼ ꓒ ꓐꓴ ꓓꓶꓽ ꓑꓶꓸ ꓢꓰꓼ ꓑꓶꓸ ꓙꓲ ꓑꓶꓸ ꓠꓹ ꓟ ꓐꓱ ꓶ ꓫꓸ ꓙꓵ ꓟ ꓕꓱ ꓡꓱ ꓫꓵꓽ ꓔꓳꓹ ꓜꓳꓽˍ ꓥꓳ꓿ ꓠꓲꓹ ꓪꓴꓽ ꓪꓴꓽˍ ꓡꓰ ꓕꓱ ꓡꓱ ꓓꓶꓽ ꓓꓶꓽ ꓧꓪꓸ ꓡꓰ ꓠꓬ ꓣꓳ ꓟꓲ ꓓꓳꓽ ꓕꓱ ꓡꓱ ꓙꓳˍ ꓥ ꓐꓯˍ ꓟ ꓚꓵ ꓟꓯꓼ ꓒ ꓐꓴ ꓔꓯ ꓐꓯ ꓖꓶ꓿ ꓕꓱ ꓡꓱ ꓙꓰˍ ꓕꓯ ꓟꓯꓼ ꓒ ꓐꓴ ꓠꓬ ꓟꓯꓼ ꓘꓶꓽ ꓗꓪ ꓠꓲꓹ ꓪꓴꓽ ꓪꓴꓽˍ ꓡꓰ ꓑꓶꓸ ꓑꓶꓸˍ ꓡꓰ ꓕꓱ ꓡꓱ ꓙꓰ ꓢꓴ ꓠꓬꓲ ꓓꓶꓽ ꓡꓯꓽ ꓘꓳ ꓑꓶꓸˍ ꓫꓵꓽ꓿ ꓖꓳ ꓡꓱ ꓥ ꓠꓬ ꓠꓬꓲꓸ ꓠꓬꓲ ꓣꓳ ꓙꓲ-ꓢꓴ ꓟꓯꓼ ꓤ ꓥ ꓟꓽ ꓥ꓿ ꓣꓳ ꓕꓲ ꓧꓳꓽ ꓟ ꓞꓳ ꓑ ꓤ ꓐꓯ ꓡꓰ ꓤ ꓟꓶ ꓤ ꓐꓯ ꓡꓰ ꓞꓳ ꓟꓳꓽ ꓒ ꓞꓳ ꓟꓳꓽ ꓟ ꓐꓯ ꓡꓰ ꓙꓲ-ꓢꓴ ꓟꓯꓼ꓿ ꓙꓲ-ꓢꓴ ꓟꓯꓼ ꓥ ꓠꓬ ꓣꓳ ꓠꓬ ꓥꓶˍ ꓟ ꓟꓯꓼ ꓜꓴ ꓔꓯ ꓓꓶꓽ ꓡꓯꓽ ꓘꓳ ꓢꓴ꓾ ꓠꓯ ꓞꓲꓽˍ ꓟ ꓟꓯꓼ ꓜꓴ ꓔꓯ ꓓꓶꓽ ꓡꓯꓽ ꓘꓳ ꓢꓴ ꓥꓳ ꓐꓯ ꓠꓬ ꓣꓳ ꓠꓲꓹ ꓪꓴꓽ ꓪꓴꓽˍ ꓡꓰ ꓓꓶꓽ ꓑꓶꓸ ꓠꓹ ꓟ ꓠꓲꓹ ꓪꓴꓽ ꓪꓴꓽˍ ꓡꓰ ꓞꓳ ꓙꓳ ꓢꓲ ꓠꓬꓲ ꓢꓴ ꓜꓲ ꓡ ꓟꓲ ꓢꓴ ꓗꓸ ꓧꓪ ꓡ ꓟꓲ ꓢꓴ ꓘꓶꓻ ꓡꓶꓽ ꓡ ꓟꓲ ꓟꓲ ꓓꓳꓽ ꓒꓬꓹ ꓡ ꓟꓲ ꓠꓲꓹ ꓪꓴꓽ ꓪꓴꓽˍ ꓡꓰ ꓙꓲ ꓙꓲ ꓙꓲˍ ꓡꓰ ꓓꓶꓽ ꓡꓯꓽ ꓘꓳ ꓑꓶꓸ ꓠꓹ ꓟ ꓠꓬ ꓣꓳ ꓔꓯ ꓢꓯꓼ ꓖꓶ ꓢꓴ ꓠꓬ ꓟꓯꓼ ꓢꓲ ꓒꓽ ꓓꓽ ꓟ ꓬꓰ-ꓢꓴ ꓪꓴ-ꓢ ꓬꓲ ꓦ ꓢꓲꓽ ꓫꓬ ꓟ ꓦ ꓥ ꓡꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓟꓬꓱꓽ ꓬꓰ ꓕꓯ ꓒꓳ-ꓡꓳ ꓡꓰ ꓐꓰ ꓣꓳ ꓠꓬ ꓝꓲ ꓓꓴ ꓓꓽ ꓟ ꓪꓴ-ꓢ ꓟꓬꓱꓽ ꓬꓰ ꓢꓴ ꓓꓽ ꓟ ꓟꓽ ꓥ ꓐꓯ ꓥ ꓟꓲ ꓟꓸ ꓒ ꓟꓸ ꓟ ꓟꓽ ꓥ ꓐꓯ ꓥ ꓟꓲ ꓦ ꓡꓱ ꓢꓴ ꓙꓲ ꓢꓴ ꓢꓲ ꓤ ꓕꓲ ꓣꓳ ꓬꓰ ꓔꓬ ꓐꓯ ꓔꓯ ꓖꓪ ꓟꓲ ꓢꓴ ꓡꓰ ꓣꓳ ꓔꓯ ꓜꓲ ꓡ ꓥꓳ꓿ ꓟꓽ ꓙꓲ ꓘꓶꓽ ꓫꓸ ꓕꓱˍ ꓟ ꓔꓳꓹ ꓜꓳꓽ ꓡ ꓥꓳ꓿ ꓜꓲ ꓬꓰ ꓚꓬꓹ ꓟ ꓟꓲ ꓓꓳꓽ ꓒꓬꓽˍ ꓟ ꓟꓲ ꓔꓳꓹ ꓜꓳꓽ ꓡ ꓥꓳ꓿ ꓖꓳ ꓡꓱ ꓫꓵꓽ ꓙꓳˍ ꓕꓯ ꓣꓳ ꓠꓬ ꓕꓽ ꓐꓯ ꓔꓳꓹ ꓡꓯꓽ ꓘꓳ ꓕꓱ ꓡꓱ ꓐꓯ ꓫꓵꓽ ꓥ ꓥ꓿ ꓟꓽ ꓙꓲ ꓘꓶꓽ ꓣꓱꓽ ꓢꓲ ꓠꓬꓲ ꓠꓲꓹ ꓟ ꓩꓴ ꓠꓬꓲ ꓦꓶ ꓠꓬꓲ ꓬꓰ ꓢꓲ ꓠꓬꓲ ꓕꓽ ꓐꓯ ꓡꓯꓽ ꓘꓳ ꓕꓽ ꓠꓲꓹ ꓢꓲ ꓡꓯꓽ ꓘꓳ ꓙꓲˍ ꓟ ꓘꓶꓽ ꓫꓸ ꓕꓱ ꓖꓶ ꓠꓲꓹ ꓗꓳ ꓖꓶ ꓡꓯꓽ ꓘꓳ ꓘꓶꓸ ꓖꓶ ꓡꓯꓽ ꓘꓳ ꓢꓯꓼ ꓖꓶ ꓡꓯꓽ ꓘꓳ ꓕꓱ ꓡꓱ ꓬꓰ ꓢꓲ ꓠꓬꓲ ꓙꓲ-ꓢꓴ ꓐꓱ ꓶ ꓢꓯꓸ ꓔꓬ ꓡꓯ꓿ ꓙꓲ-ꓢꓴ ꓬꓲ ꓦ ꓡꓱ ꓐꓳˍ ꓟ ꓟꓯꓼ ꓤ ꓒꓬꓱꓼ ꓡ ꓝꓲ ꓡꓯ ꓕꓱ ꓡꓱ ꓐꓯˍ ꓟ ꓥ ꓡꓳ꓿ ꓮ ꓠꓬꓲ ꓙꓳ ꓙꓳ ꓢꓷꓸ ꓡꓳ ꓮ ꓡꓲ ꓥꓪ ꓔꓳ ꓡꓰ ꓠꓬ ꓜꓳꓽ ꓥꓳ꓿ ꓮ ꓟꓶ ꓕꓲ ꓝꓲꓸ ꓠꓬꓲ ꓡꓱ ꓫꓵꓽ ꓕꓱ ꓞꓲ ꓝꓲꓸ ꓠꓬꓲ ꓘꓳ ꓡꓱ ꓕꓴ ꓕꓳ ꓶ ꓫꓵꓽ ꓕꓱ ꓞꓲ ꓝꓲꓸ ꓔꓯ ꓪꓴ-ꓢ ꓗꓪ ꓐꓰ ꓡꓻ ꓟ ꓠꓲꓹ ꓫꓸ ꓓꓴ ꓡꓰ ꓢꓯꓼ ꓟꓬ ꓟꓶ ꓡꓰ ꓠꓹ ꓟ ꓓꓵꓽ ꓙ ꓒꓳꓹ ꓬꓲꓼ ꓡ ꓝꓲˍ ꓡꓳ ꓠꓴ꓿ ꓔ ꓟ ꓦ ꓡꓱ ꓢꓴ ꓔꓯ ꓐꓯ ꓫꓵꓽ ꓟꓽ ꓥ ꓥ꓿ ꓦ ꓡꓱ ꓢꓴ ꓔꓯ ꓐꓯ ꓔꓬ ꓦ ꓡꓱ ꓢꓴˍ ꓟꓲ ꓠꓲꓹ ꓟ ꓫꓸ ꓡꓰ ꓗꓪ ꓣꓳ ꓬꓲ ꓟꓽ ꓜꓳꓽ ꓡꓰ ꓪꓴ-ꓢ ꓠꓲꓹ ꓡꓶꓽ ꓟꓽ ꓧꓪꓽ ꓟ ꓗꓪ ꓫꓱꓽ ꓥꓳꓽ ꓡꓰ ꓫꓱꓽ ꓞꓳꓸ ꓡꓰ ꓢꓲ ꓠꓬꓲ ꓠꓲꓹ ꓟ ꓟꓽ ꓗꓹ ꓛꓲ ꓓꓴ ꓠꓲꓹ ꓟ ꓫꓸ ꓓꓴ ꓔꓳꓹ ꓜꓳꓽ ꓗꓪ꓿ ꓖꓳ ꓡꓱˍ ꓟꓲ ꓠꓲꓹ ꓟ ꓫꓸ ꓟ ꓕꓱ ꓟ ꓗꓪ ꓐꓰ ꓪꓴ-ꓢ ꓔꓯ ꓟꓳꓸ ꓕꓲ ꓒꓳꓹ ꓗꓪ ꓣꓳ ꓓꓵꓽ ꓙ ꓗꓴꓸ ꓐꓷˍ ꓠꓬ ꓮ ꓕꓱ ꓟ ꓥꓪ ꓟꓽ ꓜꓳꓽ ꓡꓰꓳ꓾ ꓥꓪ ꓬꓰ ꓠ ꓟꓽ ꓗꓹ ꓫꓵꓽ꓾ ꓥꓪ ꓬꓰ ꓗꓷꓳ꓾ ꓥꓪ ꓬꓲ ꓫꓱꓹ ꓡꓶꓸ ꓠ ꓗꓹ꓾ ꓥꓪ ꓠꓲꓹ ꓟ ꓡꓶꓸ ꓠ ꓗꓹ꓾ ꓪꓴ-ꓢ ꓔꓯ ꓟꓳꓸ ꓒꓳꓹ ꓬꓲꓼ ꓙꓰ ꓠ ꓗꓹ ꓐꓯˍ ꓟ ꓓꓵꓽ ꓙ ꓛꓲ ꓡ ꓠꓬ ꓢꓯꓼ ꓟꓬ ꓟꓶ ꓡꓰ ꓠꓹ ꓟ ꓓꓵꓽ ꓙ ꓒꓳꓹ ꓬꓲꓼ ꓡ ꓝꓲˍ ꓠꓴ꓿ ꓕꓱ ꓡꓱ ꓐꓯ ꓫꓵꓽ ꓥꓳ ꓥ꓿ ꓖꓳ ꓡꓱ ꓟꓲ ꓠꓲꓹ ꓫꓸ ꓟꓬ ꓫꓸ ꓟ ꓕꓱ ꓟ ꓟꓲ ꓠꓯ ꓗꓪ ꓚꓬꓴ ꓡꓺꓳ ꓫꓵꓽ ꓥꓳ ꓐꓯ ꓠꓬ ꓫꓵꓻˍ ꓟ ꓓꓳ ꓡ ꓝꓲˍ ꓠꓴ꓿ ꓠꓯ ꓡꓳꓽ ꓟꓲꓽ ꓟꓵꓽ ꓗꓪ ꓧꓹ ꓕꓯ ꓠꓬ ꓟꓯꓻ ꓟꓬꓱꓼ ꓕꓱ ꓡꓱ ꓐꓯˍ ꓥꓳ ꓥ꓿ ꓮ ꓟꓶ ꓠꓬ ꓑꓲ ꓳ ꓡꓱ ꓐꓯˍ ꓐꓯˍ ꓥ꓿ ꓪꓽ ꓗꓪ ꓓꓽ ꓖꓴ ꓓꓽ ꓟ ꓕꓱ ꓟ ꓙꓳˍ ꓙꓳ ꓟꓲ ꓕ ꓓꓽ ꓖꓴ ꓥ꓿ ꓓꓴ ꓠꓯ ꓡꓳ ꓘꓳ ꓓꓽ ꓟ ꓔ ꓟꓲ ꓕ ꓓꓽ ꓖꓴ ꓕꓱ ꓟ ꓕꓱ ꓟ ꓠꓬ ꓟꓳꓸ ꓟꓴ ꓙꓳ ꓡꓳ ꓘꓳ ꓠꓯꓸ ꓠꓯꓸ ꓗꓹ ꓟ ꓑꓶꓸ ꓓꓴ ꓜꓽ ꓖꓴ ꓡꓯꓸ ꓜꓽ ꓟꓶ ꓡꓯꓸ ꓐꓴ ꓠꓲꓹ ꓫꓸ ꓟꓬ ꓫꓸ ꓢꓴ ꓥ ꓜꓲꓽ ꓟꓽ ꓘꓴ ꓗꓷ ꓡꓰ ꓢꓴ ꓐꓴ ꓠꓬ ꓓꓽ ꓖꓴ ꓖꓳ ꓟ ꓗꓪ ꓙꓰˍ ꓓꓴ꓿ ꓓꓽ ꓖꓴ ꓖꓳ ꓟ ꓗꓪ ꓙꓰ ꓢꓲ ꓔꓷꓹ ꓫꓵ ꓢꓴ ꓡꓰ ꓟꓬ ꓙꓳ꓿ ꓖꓪ ꓛꓲ ꓢꓲ ꓠꓬꓲ ꓔꓷꓹ ꓟꓽ ꓑꓶꓸ ꓢꓲ ꓬꓲꓼ ꓡ ꓢꓴ ꓡꓰ ꓟꓬ ꓙꓳ꓿ ꓖꓳ ꓡꓱ ꓗꓹ ꓙꓳ꓿ ꓪ ꓔꓷꓹ ꓟꓽ ꓑꓶꓸ ꓢꓲ ꓬꓲꓼ ꓡ ꓠꓲꓹ ꓟ ꓡꓶꓸ ꓪ ꓥꓳ ꓠꓯ ꓥ꓿ ꓪ ꓠꓲꓹ ꓟ ꓫꓸ ꓔꓬ ꓟ ꓔꓯ ꓪ ꓟꓽ ꓜꓳꓽ ꓡꓰ ꓐꓴ ꓐꓯ ꓠꓲꓹ ꓟ ꓡꓶꓸ ꓪ ꓥꓳ ꓠꓯ꓿ ꓠꓴ ꓠꓲꓹ ꓟ ꓟꓽ ꓡꓶꓸ ꓢꓲ ꓠꓲꓹ ꓟ ꓫꓸ ꓢꓲ ꓙꓳ ꓔꓷꓹ ꓗꓷ ꓐꓯ ꓠꓬ ꓕꓱ ꓡꓯꓼ ꓖꓴ ꓡꓰ ꓡ꓿ ꓟꓶꓽ ꓬꓲ ꓓꓴ ꓡꓰ ꓥꓳ ꓡ꓿ ꓪꓴ-ꓢ ꓕꓲ ꓒꓳꓹ ꓗꓪ ꓟꓲ ꓕꓱ ꓡꓱ ꓥꓳ ꓙꓳ꓿ ꓣꓳ ꓛꓬꓻ ꓗꓷ ꓥꓳ ꓗꓷ ꓟ ꓝꓴꓲ ꓑꓶꓸ ꓓꓴ ꓣꓳ ꓔꓯ ꓠꓲꓹ ꓟ ꓫꓸ ꓡꓰ ꓝꓲ꓾ ꓠꓲꓹ ꓟ ꓫꓸ ꓡꓰ ꓝꓲ ꓠꓬ ꓓꓵꓽ ꓙ ꓒꓳꓹ ꓬꓲꓼ ꓡ ꓐꓷˍ ꓠꓬ ꓢꓯꓼ ꓟꓬ ꓟꓶˍ ꓢꓰꓽ ꓥꓳ ꓓꓴ꓿ ꓟꓽ ꓓꓵꓽ ꓙ ꓒꓳꓹ ꓬꓲꓼ ꓡ ꓐꓷˍ ꓠꓬ ꓟꓶꓽ ꓬꓰˍ ꓥꓳ꓿ ꓔꓯ ꓥꓳ ꓐꓯˍ ꓕꓯ ꓒꓲ-ꓕꓱ ꓬꓰ-ꓢꓴ ꓔꓯ ꓟꓽ ꓬꓲ ꓢ ꓧꓪꓸ ꓗꓷ ꓡꓰˍ ꓥꓳ ꓐꓯˍ ꓕꓯ ꓠꓴ ꓠꓬ ꓬꓰ-ꓢꓴ ꓛꓳꓽ ꓒꓯꓹ ꓥꓳ ꓐꓯˍ ꓕꓯ ꓥꓪ ꓟꓽ ꓥ꓿ ꓕꓱ ꓟ ꓛꓳꓽ ꓒꓯꓹ ꓥꓳ ꓕꓱ ꓡꓱ ꓐꓯ ꓟꓽ ꓑꓶꓸ꓿ ꓢ ꓧꓪꓸ ꓕꓱ ꓡꓱ ꓗꓷ ꓕꓯ ꓠꓲꓹ ꓟ ꓫꓸ ꓟ ꓫꓸ꓾ ꓫꓸ ꓥ ꓙꓳ꓿ ꓟꓬ ꓐꓲ ꓓꓳꓻˍ ꓙꓳ ꓥꓳˍ ꓙꓳ꓿ ꓖꓳ ꓡꓱˍ ꓟꓲ ꓬꓴ-ꓓ ꓡꓰ ꓐꓰ ꓟꓽ ꓬꓰ꓾ ꓧꓶꓽ ꓛꓲ ꓫꓬꓻ ꓟ ꓬꓲ ꓟꓽ ꓬꓰ꓾ ꓬꓲ ꓟꓽ ꓜꓳꓽ ꓡꓰ ꓟ ꓓꓵꓽ ꓙ ꓧꓪꓸ ꓛꓲ ꓡ ꓢꓲ ꓠꓲꓹ ꓟ ꓡꓶꓸ ꓬꓲ ꓫꓱꓹ ꓡꓶꓸ ꓬꓰ-ꓢꓴ ꓗꓸ ꓠꓯꓸ ꓛꓳ꓿ ꓕꓱ ꓡꓱ ꓬꓰ꓾ ꓕꓱ ꓡꓱ ꓬꓰ ꓐꓷˍ ꓠꓬ ꓓꓵꓽ ꓙ ꓒꓳꓹ ꓬꓲꓼ ꓡ ꓥ꓾ ꓢꓯꓼ ꓟꓬ ꓝꓸ ꓟꓶ ꓡꓰ ꓥ ꓐꓯˍ ꓟ ꓕꓱ ꓟ ꓥꓳ꓿ ꓖꓳ ꓡꓱ ꓥ ꓟꓲ ꓬꓴ-ꓓ ꓫꓱꓸ ꓫꓱˍ ꓬꓰ ꓐꓷˍ ꓠꓬ ꓟꓶ ꓡꓰ ꓓꓴˍ ꓡꓰ ꓥꓳ꓿ ꓬꓴ-ꓓ ꓟꓲ ꓒꓴ-ꓢ ꓝꓲ ꓒꓯꓼ ꓟ ꓑꓶꓸ ꓓꓴ ꓠꓲꓹ ꓟ ꓗꓷ ꓫꓸ ꓡꓰꓳ꓿ ꓬꓰ-ꓢꓴ ꓔꓯ ꓪꓴꓽ ꓗꓷꓳ꓿ ꓪꓴꓽ ꓗꓷ ꓟ ꓒꓴ-ꓢ ꓝꓲ ꓒꓯꓼ ꓟ ꓬꓲ ꓕꓲ ꓒꓯꓼ ꓡꓰ ꓟꓽ ꓪꓽ ꓣꓱꓽ꓿ ꓮꓽ ꓙꓵ ꓡꓱꓸꓼ ꓔꓲ ꓒ ꓐꓴ ꓔꓯ ꓡꓲꓸ ꓖꓶ ꓗꓷˍ ꓟꓲ ꓔꓲ ꓒ ꓐꓴˍ ꓟꓲ ꓕꓱ ꓟ ꓠꓬ ꓡ ꓞꓳ ꓡꓯꓼ ꓞꓳ ꓫꓵꓽ ꓬꓲ ꓒꓵꓽ ꓥ꓿ ꓪꓴ-ꓢ ꓒꓵꓽ ꓫꓬꓻ ꓖꓴ ꓗꓪ ꓫꓸ ꓟꓽ ꓓ ꓕꓱ ꓡꓱ ꓐꓯ ꓢꓲ ꓠꓬꓲ ꓦ ꓟꓲ ꓪꓴꓽ ꓗꓷ ꓙꓳ ꓥ꓿ ꓫꓵꓽ ꓦ ꓟꓲ ꓐꓯˍ ꓟ ꓬꓴ-ꓓ ꓫꓵꓻ ꓖꓴ ꓗꓪ ꓟ ꓦ ꓟꓲ ꓖꓳ ꓟ ꓢ ꓝꓲ ꓒꓯꓼ ꓗꓪ ꓐꓰ ꓪꓴꓽ ꓗꓷ ꓙꓳ꓿ ꓮ ꓕꓯ ꓬꓴ-ꓓ ꓠꓬ ꓠꓲꓹ ꓟ ꓫꓸ ꓡꓰ ꓟ ꓑꓶꓸ ꓓꓴ ꓬꓲ ꓟꓽ ꓜꓳꓽ ꓡꓰ ꓟ ꓢꓷꓸ ꓡꓰ ꓟ ꓑꓶꓸ ꓓꓴ ꓒꓴ ꓖꓳ ꓟ ꓡꓰ ꓟꓽ ꓠꓵꓻ ꓡꓲ ꓩꓴ ꓗꓷꓳ꓿ ꓡꓯ ꓟꓲ ꓬꓰ-ꓢꓴ ꓔꓯ ꓟꓳꓸ ꓬꓲ ꓟꓽ ꓒꓳꓹ ꓡ꓿ ꓬꓰ-ꓢꓴ ꓔꓯ ꓥꓪ ꓛꓬꓻ ꓡꓰꓳ꓾ ꓥꓪ ꓬꓲ ꓟꓽ ꓜꓳꓽ ꓡꓰꓳ ꓕꓱ ꓡꓱ ꓐꓰ ꓟꓽ ꓐꓯ꓿ ꓢꓲꓹ ꓜꓲ ꓓꓯ ꓢꓲ ꓠꓬꓲ ꓡꓯ ꓐꓰ ꓠꓲꓸ ꓢꓲ ꓠꓬꓲ ꓫꓵꓻ ꓓꓴ ꓔꓯ ꓟꓲ ꓠꓯ ꓗꓪ ꓐꓰ ꓡꓻ ꓟ ꓠꓲꓹ ꓫꓸ ꓓꓴ ꓐꓯ ꓬꓲ ꓕꓱ ꓟ ꓔꓯ ꓕꓱ ꓟ ꓫꓱ ꓫꓱ ꓥꓳ ꓐꓯ ꓠꓬ ꓫꓵꓻ ꓟ ꓓꓳ ꓡ ꓥ ꓓꓴ꓿ ꓖꓳ ꓡꓱ ꓠꓬꓲ ꓠꓲꓹ ꓫꓸ ꓠꓲꓹ ꓟ ꓫꓸ ꓐꓯˍ ꓟ ꓔꓱꓹ ꓕꓲ ꓘꓶꓽ ꓥ꓿ ꓠꓲꓹ ꓫꓸ ꓥ ꓠꓬ ꓠꓲꓹ ꓟ ꓫꓸ ꓐꓯˍ ꓟ ꓕꓱ ꓕꓲ ꓘꓶꓽ ꓠꓬ ꓡꓳ ꓒꓯꓹ ꓳ ꓕꓱ ꓡꓱ ꓐꓯˍ ꓥ꓿ ꓡꓳ ꓒꓯꓹ ꓳ ꓕꓱ ꓡꓱ ꓐꓯˍ ꓥ꓿ ꓠꓲꓹ ꓟ ꓫꓸ ꓐꓯ ꓕꓯ ꓡꓳ ꓒꓯꓹ ꓳ꓿ ꓕꓱ ꓕꓲ ꓘꓶꓽ ꓠꓬ ꓡꓳ ꓒꓯꓹ ꓳ ꓐꓯˍ ꓟ ꓠꓬ ꓠꓲꓹ ꓟ ꓠꓻ ꓡꓰˍ ꓟ꓾ ꓠꓲꓹ ꓟ ꓫꓸ ꓡꓰˍ ꓟ ꓕꓱ ꓡꓱ ꓐꓯ ꓫꓵꓽ ꓥ ꓥ꓿ ꓠꓲꓹ ꓟ ꓠꓻ ꓡꓰˍ ꓟ꓾ ꓠꓲꓹ ꓟ ꓫꓸ ꓡꓰˍ ꓟ ꓡꓳ ꓒꓯꓹ ꓳ꓿ ꓕꓱ ꓗꓪ ꓐꓯˍ ꓕꓯ ꓟꓸ ꓟꓲ ꓕꓱ ꓕꓲ ꓝꓲꓸ ꓗꓪ ꓐꓯˍ ꓟ ꓠꓬ ꓒꓳ-ꓡꓳ ꓡꓰ ꓕꓳ ꓶ ꓡꓯꓼ ꓫꓴ ꓐꓳ ꓖꓶ ꓗꓷ ꓕꓯ ꓬꓲ ꓪꓴꓸ ꓕꓲ ꓚꓳꓸ ꓟ ꓐꓳ ꓖꓶ ꓗꓷ ꓕꓯ ꓕꓳ ꓶ ꓡꓯꓼ ꓫꓴ ꓖꓳ ꓟ ꓑꓶꓸ ꓓꓴ ꓮ ꓡꓲ ꓗꓷ ꓡꓰ ꓐꓯˍ꓾ ꓘꓳ-ꓡꓲ-ꓕꓴ ꓢꓴ ꓮ ꓡꓲ ꓗꓷ ꓡꓰ ꓐꓯˍ꓾ ꓠꓲꓹ ꓟ ꓫꓸ ꓡꓰꓳ ꓣꓳ꓿ ꓪꓴꓸ ꓡꓰ ꓟꓲ ꓒꓳ-ꓡꓳ ꓠꓬ ꓟꓽ ꓙꓬ ꓖꓳˍ ꓣꓳ꓿ ꓕꓳ ꓶ ꓡꓯꓼ ꓫꓴ ꓕꓱ ꓟ ꓑꓶꓸ ꓓꓴ ꓬꓲ ꓟꓽ ꓙꓬ ꓖꓳˍ ꓣꓳ꓿ ꓮꓸ ꓫꓵ ꓑꓶꓸ ꓓꓴ ꓐꓯ ꓐꓯ ꓕꓯ 7 ꓕꓱ 10 ꓝꓲꓸ ꓗꓪ ꓥ꓾ ꓠꓬꓲꓽ ꓡꓱꓽ 7 ꓕꓱ 10 ꓝꓲꓸ ꓗꓪ꓾ ꓠꓬꓲꓽ ꓘꓳ-ꓡꓲ-ꓕꓴ 7 ꓕꓱ 10 ꓝꓲꓸ ꓗꓪ ꓕꓱ ꓡꓱ ꓐꓯˍ ꓥ꓿ ꓥꓪ ꓕꓳ ꓶ ꓡꓯꓼ ꓫꓴ ꓡꓰ ꓠꓴ ꓪꓽ ꓔꓯ ꓠꓲꓹ ꓟ ꓫꓸ ꓡꓰ ꓝꓲ ꓐꓷˍ ꓟꓲ ꓥꓪ ꓟꓽ ꓙꓬ ꓖꓳ꓿ ꓥꓪ ꓙꓬ ꓖꓳ ꓐꓷˍ ꓟꓲ ꓕꓳ ꓶ ꓡꓯꓼ ꓫꓴ ꓖꓳ ꓟ ꓡꓰ ꓠꓴ ꓪꓽ ꓔꓯ ꓠꓲꓹ ꓟ ꓫꓸ ꓡꓰ ꓝꓲˍ ꓟ ꓠꓬ ꓕꓲ ꓑꓹ ꓤ ꓡꓰ ꓥ ꓟ ꓥꓪ ꓡꓳꓸ ꓓꓳ ꓡꓺꓳ ꓕꓱ ꓡꓱ ꓐꓯˍ ꓥ꓿ ꓒꓳ-ꓡꓳ ꓡꓰ ꓕꓳ ꓶ ꓐꓳ ꓗꓷ ꓟ ꓑꓶꓸ ꓓꓴ ꓘꓳ-ꓡꓲ-ꓕꓴ ꓢꓴ ꓠꓲꓹ ꓟ ꓫꓸ ꓡꓰꓳ꓿ ꓠꓲꓹ ꓟ ꓫꓸ ꓡꓰ ꓟ ꓠꓬ ꓕꓲ ꓑꓹ ꓤ ꓡꓰ ꓥ ꓙꓳ꓾ ꓕꓲ ꓝꓲꓸ ꓤ ꓡꓰ ꓥ ꓙꓳ꓿ ꓮꓸ ꓫꓵ ꓑꓶꓸ ꓓꓴ ꓥ꓾ ꓬꓲ ꓪꓽ ꓠꓲꓹ ꓟ ꓫꓸ ꓡꓰꓳ꓿ ꓫꓸ ꓡꓰ ꓗꓸ ꓠꓯꓸ ꓪꓽ ꓡꓰ ꓗꓷ ꓡꓰꓳ꓿ ꓓꓵꓽ ꓙ ꓒꓳꓹ ꓬꓲꓼ ꓡꓳ꓿ ꓒꓳ-ꓡꓳ ꓡꓰ ꓕꓳ ꓶ ꓡꓯꓼ ꓫꓴ ꓬꓲ ꓪꓴꓸ ꓕꓲ ꓚꓳꓸ ꓟ ꓐꓳ ꓗꓸ ꓔꓯ ꓘꓳ-ꓡꓲ-ꓕꓴ ꓗꓪ ꓟ ꓘꓴ ꓜꓲ ꓞꓳ ꓡꓰ ꓗꓹ ꓐꓯˍ ꓬꓲ ꓗꓪ ꓗꓪ ꓡꓰꓳ꓿ ꓥꓪ ꓠꓬ ꓙꓲ-ꓢꓴ ꓔꓯꓸ ꓟ꓾ ꓥꓪ ꓠꓬ ꓒꓳ-ꓡꓳ ꓔꓯꓸ ꓟ꓾ ꓥꓪ ꓠꓬ ꓗꓷ-ꓒ꓾ ꓗꓷ-ꓒ ꓐꓯˍ ꓟ ꓠꓬ ꓒꓲ-ꓕꓱ ꓥ꓾ ꓥꓪ ꓠꓬ ꓗꓷ-ꓒ ꓒꓲ-ꓕꓱ ꓔꓯꓸ ꓟ꓾ ꓥꓪ ꓠꓬ ꓒꓳ-ꓡꓳ ꓔꓯꓸ ꓟ꓾ ꓥꓪ ꓠꓬ ꓬ-ꓑꓳ-ꓡꓳ ꓔꓯꓸ ꓟ ꓕꓱ ꓡꓱ ꓐꓯ ꓢꓲ ꓠꓬꓲ ꓬꓲ ꓗꓪ ꓗꓪ ꓡꓰꓳ꓿ ꓬꓲ ꓗꓪ ꓗꓪ ꓡꓰ ꓟ ꓠꓬ ꓪꓴ-ꓢ ꓠꓲꓹ ꓡꓶꓽ ꓟꓽ ꓥ ꓓꓴ꓿ ꓒꓳ-ꓡꓳˍ ꓟꓲ ꓘꓴ ꓜꓲ ꓞꓳ ꓐꓱ ꓶ ꓫꓵꓻ ꓙ ꓢꓴ ꓟꓽ ꓥ꓿ ꓒꓲ-ꓕꓱ ꓗꓷ-ꓒˍ ꓟꓲ ꓟꓽ ꓥ꓾ ꓬ-ꓑꓳ-ꓡꓳˍ ꓟꓲ ꓟꓽ ꓥ꓿ ꓕꓲ ꓣꓳ ꓟ ꓠꓬ ꓤ ꓫꓵꓸ ꓫꓵꓸ ꓢꓴ꓾ ꓕꓲ ꓣꓳ ꓟ ꓠꓬ ꓬꓲꓻ ꓙꓬ ꓕꓲ ꓢꓴ꓾ ꓪꓴꓽ ꓡ ꓝꓲ ꓢꓴ ꓠꓬ ꓪꓴ-ꓢ ꓥ꓿ ꓠꓴ ꓪꓽ ꓐꓱ ꓶ ꓫꓵꓻ ꓙ ꓢꓴˍ ꓟꓲ ꓬꓰ-ꓢꓴ ꓙꓲ-ꓢꓴ ꓥ꓿ ꓕꓱ ꓡꓱ ꓐꓯ ꓢꓲ ꓠꓬꓲ ꓒꓳ-ꓡꓳ ꓡꓰ ꓕꓳ ꓶ ꓡꓯꓼ ꓫꓴ ꓐꓳ ꓖꓶˍ ꓥ꓿ ꓠꓴ ꓪꓽ ꓕꓱ ꓡꓱ ꓗꓪ ꓡꓰˍ ꓟ ꓠꓬ ꓟꓽ ꓜꓳꓽ꓿ ꓕꓱ ꓡꓱ ꓐꓯˍ ꓟ ꓕꓳ ꓶ ꓡꓯꓼ ꓫꓴ ꓐꓳ ꓗꓷꓳ꓿ ꓝꓮꓲ ꓠꓬꓲ ꓠꓱꓸ ꓐꓯꓼ ꓡꓯꓸ ꓡꓰ ꓫꓵꓽ ꓐꓳ ꓖꓶˍ ꓡ ꓞꓳ ꓕꓲ ꓣꓳ ꓟ ꓬꓲ ꓐꓹ ꓐ ꓦꓲ ꓢꓲ ꓟ ꓣꓴ ꓔ ꓙꓳ꓿ ꓟꓽ ꓦ ꓡꓱ ꓢꓴ ꓡꓰ ꓕꓱ ꓡꓱ ꓟꓽ ꓬꓰ ꓐꓯˍ ꓥ꓿ ꓬꓲ ꓐꓹ ꓐ ꓦꓲ ꓢꓲ ꓟ ꓐꓯ ꓕꓯ ꓬꓲ ꓟꓹ ꓟ ꓟꓽ ꓥ ꓥ꓿ ꓬꓲ ꓟꓹ ꓟ ꓠꓬ ꓮ ꓡꓲ ꓗꓷ ꓡꓰ ꓣꓳ ꓟꓽ ꓢꓷ꓿ ꓖꓳ ꓡꓱ ꓟꓲ ꓐꓹ ꓐ ꓠꓬ ꓜꓽ ꓟꓶ ꓠꓲꓸ ꓐꓯ ꓕꓲ ꓟ ꓧꓪ ꓔ ꓫꓵꓽ꓿ ꓮ ꓡ ꓞꓲ ꓣꓳ ꓢꓴ ꓧꓪ ꓔ ꓟꓽ ꓢꓷ ꓥ꓿ ꓮ ꓕꓯ ꓐꓹ ꓐ ꓧꓪ ꓔ ꓟ ꓬꓲ ꓐꓹ ꓐ ꓦꓲ ꓢꓲ ꓟ ꓕꓱ ꓟ ꓠꓬ ꓬꓲ ꓜꓽ ꓟ ꓠꓬ ꓕꓲ ꓧꓪ ꓡꓯꓼ ꓒꓯꓹ ꓝꓸ ꓣꓳ ꓣꓳ ꓬꓲ ꓤ ꓟ ꓧꓳꓽ ꓔꓯꓹ ꓣꓳ ꓣꓳ꓿ ꓮ ꓕꓯ ꓘꓳ ꓡꓱ ꓕꓴ ꓢꓴ ꓠꓬ ꓕꓱ ꓡꓱ ꓬꓰ ꓔꓬ ꓟ ꓡ ꓞꓳ ꓟꓽ ꓢꓲ ꓟꓽ ꓫꓬ ꓟ ꓡ ꓞꓳ ꓕꓱ ꓡꓱ ꓙꓳˍ ꓟꓲ ꓬꓲ ꓪꓽ ꓠꓬ ꓟꓽ ꓫꓬ ꓔꓱꓹ ꓐꓯˍ ꓥ ꓠꓴ ꓪꓽ ꓕꓱ ꓡꓱ ꓗꓷ ꓔ꓿ ꓮ ꓕꓱ ꓟ ꓠꓴ ꓪꓽ ꓬꓰ ꓟꓽ ꓜꓳ ꓑꓶꓽ ꓞꓳ ꓡꓰ ꓕꓱ ꓡꓱ ꓟꓽ ꓬꓰ ꓕꓱ ꓡꓱ ꓐꓯ ꓫꓵꓽ ꓥꓳ ꓥ꓿ ꓝꓮꓲ ꓝꓮꓲ ꓕꓲ ꓫꓵꓽ ꓪ ꓐꓯˍ ꓟ ꓠꓬ ꓢꓲ ꓒꓽ ꓑ ꓑ ꓜꓽ ꓟ ꓔꓯ ꓟꓲ ꓐꓯˍ ꓥ꓿ ꓠꓴ ꓪꓽ ꓢꓲ ꓒꓽ ꓑ ꓑ ꓜꓽ ꓟ ꓠꓬ ꓟꓽ ꓜꓳ ꓙꓳ꓿ ꓢꓲ ꓒꓽ ꓑ ꓑ ꓜꓽ ꓟ ꓟꓽ ꓥ꓿ ꓢꓲ ꓒꓽ ꓔꓯ ꓓꓵꓽ ꓙ ꓛꓲ ꓡ ꓜꓴ ꓜꓽ ꓟ ꓗꓷ ꓟꓽ ꓥ꓿ ꓠꓴ ꓪꓽ ꓠꓬ ꓢꓲ ꓒꓽ ꓑ ꓑ ꓜꓽ ꓔꓯ ꓢꓲ ꓒꓽ ꓔꓯ ꓓꓵꓽ ꓙ ꓛꓲ ꓡ ꓝꓲ ꓓꓴ ꓬꓰ ꓟ ꓟꓽ ꓥ꓿ ꓟꓽ ꓡꓳꓸ ꓡꓯꓽ ꓘꓳ꓿ ꓠꓴ ꓔꓯꓹ ꓡ ꓟ ꓠꓴ ꓜꓽ꓾ ꓥꓪ ꓔꓯꓹ ꓡ ꓟ ꓥꓪ ꓜꓽ꓿ ꓞꓳ ꓫꓸ ꓠꓬ ꓔꓯꓹ ꓡ ꓓꓴ ꓟꓽ ꓙꓳ꓿ ꓞꓳ ꓐꓳ ꓠꓬ ꓮꓽ ꓟꓬꓹ ꓔꓯꓹ ꓡ꓾ ꓮꓽ ꓟꓬꓹ ꓔꓯꓹ ꓡ ꓢꓴ ꓠꓬ ꓮꓽ ꓟꓬꓹ ꓜꓽ꓿ ꓕꓲ ꓐꓱ ꓟ ꓠꓬ ꓦꓰꓼ ꓟꓷꓼ ꓔꓬ꓾ ꓕꓲ ꓐꓱ ꓟ ꓠꓬ ꓜꓽ ꓬꓲꓼ ꓓꓳ ꓬꓲꓼ ꓡꓰꓳ ꓣꓳ꓿ ꓮ ꓕꓯ ꓜꓽ ꓬꓲꓼ ꓓꓳ ꓬꓲꓼ ꓡꓰ ꓗꓸ ꓠꓯꓸ ꓢꓲ ꓠꓬꓲ ꓢꓲ ꓒꓽ ꓑ ꓑ ꓜꓽ ꓥꓳ ꓠꓯ ꓥ꓿ ꓮ ꓠꓱ ꓟ ꓦꓬꓼ ꓠꓬꓲ ꓠꓬ ꓑꓯꓹ ꓜꓽ ꓑꓯꓹ ꓓꓳ ꓟ ꓧꓶꓸ ꓕꓯ ꓕꓱ ꓡꓱ ꓬꓰ ꓫꓵꓽ ꓥ ꓥ꓿ ꓜꓲꓼ ꓡ ꓔꓯ ꓑꓯꓹ ꓜꓽ ꓑꓯꓹ ꓓꓳ ꓠꓴ ꓙꓳˍ ꓟ ꓔꓯꓹ ꓡ꓾ ꓥꓪ ꓙꓳˍ ꓟ ꓔꓯꓹ ꓡ꓾ ꓕꓲ ꓠꓲꓹ ꓕꓲ ꓪꓽ ꓜꓽ ꓜꓽ ꓓꓳ ꓕꓯ ꓢꓲ ꓠꓬꓲ ꓢꓲ ꓒꓽ ꓘꓶꓽ ꓫꓵꓼ꓾ ꓢꓲ ꓒꓽ ꓔꓯ ꓓꓵꓽ ꓙ ꓛꓲ ꓡ ꓓꓴ ꓘꓶꓽ ꓫꓵꓼ ꓖꓳ ꓟ ꓜꓽ ꓥꓳ꓿ ꓢꓲ ꓒꓽ ꓬꓰ-ꓢꓴ ꓬꓲ ꓟꓶꓽ ꓕꓲ ꓧꓪꓹ ꓗꓪ ꓘꓶꓽ ꓫꓵꓼ ꓑ ꓑ ꓦꓲ ꓘꓳ ꓑꓮꓲ ꓗꓪ ꓜꓽ ꓟ ꓟꓲ ꓦꓲ ꓘꓳ ꓑꓮꓲ ꓜꓽ ꓜꓽ ꓓꓳ ꓕꓯ ꓢꓲ ꓠꓬꓲ ꓢꓲ ꓒꓽ ꓘꓶꓽ ꓫꓵꓼ ꓕꓲ ꓟ ꓜꓽ ꓫꓵꓽ ꓥ ꓥ꓿ ꓓꓵꓽ ꓙ ꓛꓲ ꓡ ꓓꓴ ꓑ ꓑ ꓕꓲ ꓟ ꓜꓽ ꓕꓲ ꓟ ꓠꓬ ꓥꓪ ꓗꓳ ꓓꓱꓽ ꓥꓳ꓿ ꓡꓴ ꓗꓶꓸ ꓕꓲ ꓟ ꓓꓳ ꓕꓲ ꓟ ꓠꓬ ꓥꓪ ꓫꓵꓽ ꓥꓳ꓿ ꓬꓰ-ꓢꓴ ꓡꓰ ꓕꓱ ꓡꓱ ꓐꓯ ꓔ ꓟ ꓥꓳ꓿ ꓥꓪ ꓕꓯ ꓘꓳ ꓡꓱ ꓕꓴ ꓗꓪ ꓟ ꓘꓴ ꓜꓲ ꓞꓳ ꓠꓬ ꓬꓲ ꓡꓲꓽ ꓗꓪ ꓟ ꓟꓽ ꓛꓳ ꓔꓬ꓿ ꓠꓴ ꓔꓯꓹ ꓡ ꓟ ꓠꓴ ꓜꓽ꓾ ꓥꓪ ꓔꓯꓹ ꓡ ꓟ ꓥꓪ ꓜꓽ꓿ ꓢꓲ ꓒꓽ ꓔꓯ ꓓꓵꓽ ꓙ ꓝꓲꓸ ꓛꓲ ꓡ ꓕꓯ ꓬꓲꓼ ꓡꓰ ꓖꓳ ꓓꓵꓽ ꓙ ꓟꓽ ꓗꓴꓸ꓿ ꓛꓱꓼ ꓡꓲꓽ ꓙꓲ ꓔꓯꓹ ꓡ ꓠꓬ ꓓꓳ ꓟꓬꓽ ꓡꓰ ꓠꓬ ꓬꓲꓼ ꓥꓳ ꓠꓽ ꓥ꓿ ꓬꓲꓼ ꓡꓰ ꓕꓯ ꓮ ꓟꓶ ꓠꓬꓲꓸ ꓠꓬꓲ ꓦꓬꓼ ꓠꓬꓲ ꓥꓪ ꓪꓽ ꓠꓬꓲ ꓔꓯ ꓐꓱ ꓫꓵꓽ ꓟꓽ ꓥ ꓥ꓿ ꓛꓱꓼ ꓡꓱ ꓢꓶꓽ ꓣꓱꓽ ꓗꓪ ꓫꓬꓹ ꓔ ꓟ ꓮꓽ ꓟꓬꓹ ꓠꓬ ꓓꓳ ꓟꓽ ꓓ꓿ ꓖꓳ ꓡꓱ ꓟꓲ ꓓꓳ ꓟꓬꓽ ꓡꓰ ꓢꓴ ꓥꓳ ꓐꓯ ꓠꓬ ꓬꓲꓼ ꓔꓬ꓿ ꓖꓳ ꓡꓱ ꓠꓬ ꓬꓲ ꓟꓽ ꓜꓳ꓿ ꓖꓳ ꓡꓱ ꓠꓬꓲ ꓠꓴ ꓪꓽ ꓦꓴ ꓠꓬꓲ ꓡꓯꓽ ꓘꓳ ꓦꓲ ꓟꓶˍ ꓐꓴ ꓠꓬ ꓦꓲ ꓗꓪ ꓜꓽ꓿ ꓪꓽ ꓘꓴ ꓖꓴ ꓗꓪ ꓡ ꓠꓬ ꓕꓲ ꓠꓲꓹ ꓕꓲ ꓪꓽ ꓢꓲ ꓒꓽ ꓑ ꓑ ꓜꓽ ꓠꓬ ꓕꓲ ꓠꓲꓹ ꓕꓲ ꓪꓽ ꓜꓽ꓿ ꓑꓯꓹ ꓡꓯꓽ ꓘꓳˍ ꓟ ꓜꓽ ꓜꓽ ꓥ ꓟꓲ ꓕꓲ ꓠꓲꓹ ꓕꓲ ꓪꓽ ꓜꓽ꓿ ꓠꓽ ꓠꓴ ꓪꓽ ꓕꓱ ꓡꓱ ꓟꓽ ꓬꓰ ꓢꓲ ꓒꓽ ꓑ ꓑ ꓔꓯ ꓟꓽ ꓒꓵꓽ ꓒꓵꓽ ꓜꓽ ꓟ ꓑꓶꓸ ꓓꓴ ꓠꓴ ꓪꓽ ꓠꓬ ꓠꓻ ꓢꓴˍ ꓟꓲ ꓙꓳ꓾ ꓫꓵꓻ ꓢꓴˍ ꓟꓲ ꓙꓳ꓾ ꓢꓯꓼ ꓐꓽ ꓢꓴˍ ꓟꓲ ꓙꓳ꓿ ꓖꓳ ꓡꓱ ꓗꓹ ꓡꓳ꓿ ꓕꓱ ꓡꓱ ꓐꓯˍ ꓟ ꓑꓶꓸ ꓓꓴ ꓘꓳ-ꓡꓲ-ꓕꓴ ꓢꓴ ꓬꓲ ꓪꓽ ꓬꓰ ꓔꓬ ꓟ ꓕꓱ ꓡꓱ ꓫꓵꓽ ꓟꓽ ꓜꓳꓽ ꓟ ꓬꓲ ꓫꓵꓽ ꓬꓲ ꓙꓰ ꓔꓯ ꓐꓯ ꓛꓲ ꓡ ꓕꓯ ꓪꓽ ꓗꓸ ꓛꓲ ꓟꓽ ꓗꓸ ꓛꓲ꓾ ꓟꓽ ꓗꓸ ꓛꓲ ꓠꓲꓹ ꓟ ꓫꓸ ꓡꓰꓳ ꓓꓴ꓿ ꓡꓯ ꓟꓲ ꓠꓲꓹ ꓟ ꓫꓸ ꓟ ꓠꓬ ꓬꓲ ꓪꓽ ꓬꓰ ꓟꓽ ꓜꓳꓽ ꓟ ꓔꓯ ꓢꓷꓸ ꓡꓰ ꓢꓲ ꓠꓬꓲ ꓠꓲꓹ ꓟ ꓫꓸ ꓟ ꓑꓶꓸ ꓓꓴ ꓠꓲꓹ ꓟ ꓫꓸ ꓟ ꓡꓰ ꓪꓽ ꓔꓯ ꓓꓵꓽ ꓙ ꓒꓳꓹ ꓬꓲꓼ ꓡ ꓝꓲˍ ꓓꓴ꓿ ꓖꓳ ꓡꓱ ꓠꓬꓲ ꓒꓳ-ꓡꓳ ꓠꓬ ꓟꓽ ꓙꓽ ꓖꓳ ꓐꓯˍ ꓥꓳ ꓡꓯ ꓥ꓿ ꓥꓪ ꓕꓳ ꓶ ꓐꓳ ꓗꓷ ꓟ ꓗꓪ ꓐꓰ ꓠꓴ ꓪꓽ ꓔꓯ ꓠꓲꓹ ꓫꓸ ꓡꓰ ꓝꓲˍ ꓟ ꓠꓬ ꓥꓪ ꓟꓽ ꓙꓽ ꓖꓳ꓿ ꓮ ꓡꓲ ꓐꓯ ꓠꓬ ꓫꓸ ꓡꓰˍ ꓟ ꓟꓲ ꓕꓲ ꓝꓲꓸ ꓤ ꓡꓰ ꓥꓳ꓿ ꓠꓴ ꓪꓽ ꓠꓬ ꓓꓵꓽ ꓙ ꓒꓳꓹ ꓬꓲꓼ ꓡꓺꓳ꓿ ꓕꓱ ꓡꓱ ꓐꓯ ꓫꓵꓽ ꓥꓳ ꓥ꓿ ꓪꓴꓸ ꓡꓰ ꓠꓬꓲ ꓠꓲꓹ ꓟ ꓫꓸ ꓡꓰˍ ꓟ ꓕꓱ ꓟ ꓠꓬꓲꓽ ꓫꓵꓽ ꓙꓳ ꓗꓴˍ ꓥ ꓥ꓿ ꓠꓲꓹ ꓟ ꓫꓸ ꓡꓰ ꓢꓲ ꓠꓬꓲ ꓟꓽ ꓒꓳꓹ ꓬꓲꓼ ꓡ ꓟ꓿ ꓠꓲꓹ ꓟ ꓫꓸ ꓟ ꓠꓽ ꓟꓽ ꓗꓴꓸ ꓥꓳ ꓡꓰ ꓥ꓿ ꓠꓽ ꓟꓽ ꓗꓴꓸ ꓢꓲ ꓠꓬꓲ ꓢꓲ ꓒꓽ ꓔꓯ ꓟꓳꓸ ꓒꓳꓹ ꓬꓲꓼ ꓡ ꓟꓽ ꓗꓴꓸ꓿ ꓛꓬꓼ ꓬꓲ ꓟꓽ ꓗꓴꓸ꓿ ꓮ ꓕꓱ ꓟ ꓠꓬ ꓟꓶꓽ ꓬꓰ ꓓꓴ ꓡꓰ ꓥꓳ ꓕꓱ ꓡꓱ ꓐꓯ ꓫꓵꓽ ꓥ ꓥ꓿ ꓖꓳ ꓡꓱ ꓟꓲ ꓘꓳ-ꓡꓲ-ꓕꓴ ꓢꓴ ꓠꓬ ꓓꓵꓽ ꓙ ꓒꓳꓹ ꓬꓲꓼ ꓡꓺꓳ꓿ ꓬꓲ ꓪꓽ ꓬꓰ ꓟꓽ ꓜꓳꓽ ꓡꓰ ꓟ ꓔꓯ ꓪꓽ ꓢꓷꓸ ꓡꓰ ꓕꓯ ꓓꓵꓽ ꓙ ꓒꓳꓹ ꓬꓲꓼ ꓡꓺꓳ꓿ ꓖꓳ ꓡꓱ ꓠꓬꓲ ꓒꓳ-ꓡꓳ ꓠꓬ ꓗꓹ ꓛꓲ ꓥ ꓙꓳ꓿ ꓢꓯꓼ ꓟꓬ ꓝꓸ ꓟ ꓠꓹ ꓟ꓾ ꓝꓸ ꓟꓶ ꓡꓰ ꓠꓹ ꓟ꓾ ꓢꓯꓼ ꓟꓬ ꓝꓸ ꓟꓶ ꓠꓹ ꓟ꓾ ꓢꓯꓼ ꓟꓬ ꓟꓶ ꓠꓹ ꓟ꓾ ꓠꓴ ꓪꓽ ꓓꓵꓽ ꓙ ꓒꓳꓹ ꓬꓲꓼ ꓡ ꓠꓬꓲ꓾ ꓢꓯꓼ ꓟꓬ ꓚꓱꓹ ꓗꓪ ꓫꓱꓽ ꓡ ꓠꓬꓲ ꓗꓹ ꓛꓲˍ ꓡꓳ ꓓꓴ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓬꓲ ꓟꓽ ꓜꓳꓽ ꓡꓰ ꓟ ꓙꓳ ꓗꓪ ꓥꓳ꓿ ꓫꓱꓽ ꓞꓳ ꓡꓰ ꓟ ꓟꓲ ꓙꓳ ꓗꓪ ꓥꓳ꓿ ꓙꓳ ꓡꓰ ꓟ ꓔꓯ ꓣꓳ ꓢꓷꓸ ꓡꓰ ꓐꓷˍ ꓠꓬ ꓮ ꓡꓲ ꓬꓰ ꓠ ꓗꓹ꓾ ꓓꓵꓽ ꓙ ꓒꓳꓹ ꓬꓲꓼ ꓡ ꓠ ꓗꓹ꓾ ꓠꓲꓹ ꓟ ꓡꓶꓸ ꓠ ꓗꓹ꓾ ꓬꓲ ꓫꓱꓹ ꓡꓶꓸ ꓠ ꓗꓹ꓿ ꓡ ꓞꓳ ꓕꓲ ꓐꓱ ꓥꓳ ꓐꓯ ꓠꓬ ꓪꓽ ꓗꓴ ꓠꓬꓲ ꓗꓪ ꓛꓬ ꓣꓱꓽ ꓣꓳ ꓥꓪ ꓕꓱ ꓡꓱ ꓟꓽ ꓜꓳꓽ ꓡꓰ ꓖꓳ ꓡꓱ ꓟꓽ ꓜꓳꓽ ꓡꓰ ꓟꓬ ꓐꓲ ꓓꓳ ꓠꓬꓲ ꓕꓱ ꓡꓱ ꓛꓬ ꓣꓱꓽ ꓔꓬ꓿ ꓮ ꓪꓽ ꓗꓴ ꓠꓬ ꓓꓳ ꓙꓰ ꓗꓸ ꓠꓯꓸ ꓠꓬ ꓧꓶꓸ ꓕꓯ ꓟ ꓡꓰ ꓐꓰ ꓬꓲ ꓔꓬ ꓬꓲ ꓫꓱꓽ ꓟ ꓠꓬ ꓟꓽ ꓡꓳ ꓗꓷ꓿ ꓟ ꓓꓵꓽ ꓙ ꓒꓳꓹ ꓬꓲꓼ ꓡ ꓫꓵꓽ ꓥ꓿ ꓟ ꓓꓵꓽ ꓙ ꓒꓳꓹ ꓬꓲꓼ ꓡ ꓫꓵꓽ ꓟꓽ ꓥ꓿ ꓕꓱ ꓡꓱ ꓬꓰˍ ꓟ ꓔꓯ ꓪꓴ-ꓢ ꓟꓽ ꓠꓲꓹ ꓒꓴ꓿ ꓓꓵꓽ ꓙ ꓒꓳꓹ ꓬꓲꓼ ꓡ ꓐꓯ ꓔꓯ ꓫꓱꓹ ꓡꓶꓸ ꓗꓷ ꓟ ꓔꓯ ꓐꓯˍ ꓟ ꓥ ꓡꓳ꓿ ꓝꓮꓲ ꓕꓲ ꓘꓶꓽ ꓕꓲ ꓡꓱ 6 ꓕꓱ 18꓾ ꓕꓲ ꓡꓱ 6 ꓕꓱ 18꓿ ꓟꓽ ꓢꓲꓽ ꓟꓽ ꓫꓬ ꓟ ꓔꓯ ꓐꓰ ꓛꓰꓹ ꓙꓰ꓿ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲˍ ꓟꓲ ꓖꓳ ꓓꓱ ꓠꓱꓸ ꓫꓱꓸ ꓟꓸꓼ ꓗꓪ ꓥ ꓡꓳ꓿ ꓖꓳ ꓡꓱ ꓥ ꓟꓲ ꓟꓽ ꓢꓲꓽ ꓟꓽ ꓫꓬ ꓬꓰ ꓢꓴ ꓠꓽ ꓬꓲ ꓚꓲꓸ ꓛꓬ ꓖꓳ ꓓꓱ ꓔꓯ ꓔꓳꓹ ꓢꓲ ꓝꓴꓲ ꓬꓰˍ ꓟ ꓥ ꓡꓳ꓿ ꓟꓽ ꓦ ꓡꓱ ꓢꓴ ꓔꓯ ꓐꓯ ꓫꓵꓽ ꓟꓽ ꓥ꓿ ꓥ ꓕꓱ ꓟ ꓦ ꓡꓱ ꓢꓴ ꓔꓯ ꓐꓯ꓿ ꓟꓽ ꓢꓲꓽ ꓟꓽ ꓫꓬ ꓟ ꓗꓪ ꓐꓰ ꓛꓰꓹ ꓙꓰ꓿ ꓛꓰꓹ ꓙꓰ ꓐꓯ ꓕꓯ ꓖꓳ ꓗꓪ ꓕꓽ ꓔꓬ ꓐꓯ ꓥ꓿ ꓖꓳ ꓗꓪ ꓕꓽ ꓙꓰ꓾ ꓖꓳ ꓗꓪ ꓕꓽ ꓔꓬ꓾ ꓖꓳ ꓔꓯ ꓟꓳꓸ ꓕꓽ ꓒꓳꓹ꓿ ꓶꓼ ꓜꓸ ꓗꓪ ꓙꓰ꓿ ꓛꓰꓹ ꓙꓰ꓿ ꓧꓪꓽ ꓖ ꓕꓯ ꓧꓪꓽ ꓛꓰꓹ ꓙꓰ ꓟ ꓡꓰ ꓐꓯ ꓥ ꓥ꓿ ꓧꓪꓽ ꓟꓽ ꓛꓰꓹ ꓙꓰ ꓠꓬ ꓖ ꓟꓽ ꓛꓲ ꓡꓯ ꓥ꓿ ꓛꓰꓹ ꓙꓰ ꓟ ꓑꓶꓸ ꓓꓴ ꓖ ꓡ ꓗꓹ ꓥꓳ ꓠꓯ꓿ ꓮ ꓕꓯ ꓟꓽ ꓢꓲꓽ ꓟꓽ ꓫꓬ ꓟ ꓗꓪ ꓠꓬ ꓣꓳ ꓕꓽ ꓔꓬ꓾ ꓪꓴ-ꓢ ꓤ ꓠꓱ ꓐꓴ ꓕꓽ ꓔꓬ꓾ ꓣꓳ ꓔꓯ ꓠꓬ ꓢꓲꓽ ꓫꓬ ꓟ ꓗꓪ ꓔꓬ꓾ ꓪꓴ-ꓢ ꓡꓰ ꓐꓰ ꓢꓲꓽ ꓫꓬ ꓐꓯˍ ꓟ ꓑꓶꓸ ꓓꓴ ꓟꓽ ꓫꓬ ꓟ ꓬꓲ ꓔꓶꓸ ꓗꓪ ꓐꓰ ꓠꓬ ꓛꓰꓹ ꓙꓰ ꓕꓱ ꓡꓱ ꓐꓯ ꓫꓵꓽ ꓥ ꓥ꓿ ꓮ ꓡꓲꓳ ꓐꓯ ꓠꓬ ꓟꓽ ꓢꓲꓽ ꓟꓽ ꓫꓬ ꓟ ꓬꓰˍ ꓟ ꓝꓴꓲ ꓕꓱ ꓟ ꓠꓬ ꓖꓳ ꓓꓱ ꓔꓯ ꓛꓬꓻ ꓡꓰ ꓟ ꓝꓴꓲ ꓥ ꓓꓴ꓿ ꓠꓱꓸ ꓐꓯꓼ ꓝꓴꓲ ꓥꓳ ꓐꓯ ꓠꓬ ꓖꓳ ꓓꓱ ꓔꓯ ꓟꓽ ꓛꓬꓻ ꓡꓰ ꓓꓴ꓿ ꓖꓳ ꓠꓱꓸ ꓫꓱꓸ ꓟꓸꓼ ꓗꓪ ꓡꓰ ꓥ꓿ ꓠꓲ ꓖꓳ ꓓꓱ ꓕꓱ ꓟ ꓔꓯ ꓪꓴ-ꓢ ꓡꓰ ꓫꓴꓹ ꓔ ꓟ ꓖꓳ ꓓꓱ꓾ ꓙꓲ-ꓢꓴ ꓫꓵꓽ ꓡꓰ ꓪꓴꓻ ꓔ ꓟ ꓖꓳ ꓓꓱ꓾ ꓢꓲꓽ ꓢꓲꓽ ꓫꓬ ꓫꓬ ꓪꓴ-ꓢ ꓔꓯ ꓔꓲ ꓖꓶ ꓠꓹ ꓟ ꓖꓳ ꓓꓱ ꓕꓱ ꓟ ꓔꓯ ꓟꓽ ꓫꓬ ꓗꓷ ꓡꓰ ꓝꓲˍ ꓟ ꓠꓬ ꓟꓽ ꓢꓲꓽ ꓟꓽ ꓫꓬ ꓟ ꓥ ꓡꓳ꓿ ꓟꓽ ꓢꓲꓽ ꓟꓽ ꓫꓬ ꓟ ꓕꓱ ꓟ ꓠꓬ ꓖꓳ ꓓꓱ ꓕꓱ ꓟ ꓔꓯ ꓔꓳꓹ ꓢꓲ ꓝꓴꓲ ꓬꓰˍ ꓟ ꓥ ꓓꓴ ꓥ꓿ ꓮ ꓡꓲ ꓟꓽ ꓢꓲꓽ ꓟꓽ ꓫꓬ ꓟ ꓠꓬ ꓝꓴꓲ ꓕꓱ ꓡꓱ ꓐꓯ ꓫꓵꓽ ꓥꓳ ꓥ꓿ ꓪ ꓠꓬ ꓘꓳ ꓡꓲ ꓕꓴ ꓗꓪ ꓠꓬ ꓮ ꓡꓲ ꓫꓵꓽ ꓡ ꓞꓳ ꓙꓳˍ꓾ ꓜꓽ ꓬꓲꓼ ꓓꓳ ꓬꓲꓼ ꓢꓴ ꓙꓳ ꓟꓽ ꓙꓳˍ꓾ ꓟꓽ ꓢꓲꓽ ꓟꓽ ꓫꓬ ꓟ ꓬꓰ ꓢꓴ ꓙꓳ ꓟꓽ ꓙꓳˍ꓾ ꓙꓳˍ ꓥꓳ꓿ ꓘꓳ ꓡꓲ ꓕꓴ ꓗꓪ ꓟꓲ ꓓꓳꓽ ꓙꓳˍ ꓟ ꓠꓬ ꓜꓽ ꓬꓲꓼ ꓓꓳ ꓬꓲꓼˍ ꓟ ꓐꓰ ꓟꓽ ꓢꓲꓽ ꓟꓽ ꓫꓬ ꓟ ꓕꓱ ꓟ ꓮꓽ ꓘꓶꓸ ꓟꓲ ꓓꓳꓽ ꓙꓳˍ ꓥ꓿ ꓮ ꓕꓯ ꓮꓸ ꓫꓵ ꓑꓶꓸ ꓓꓴ ꓥ ꓐꓯ ꓕꓯ ꓘꓳ ꓡꓲ ꓕꓴ ꓡꓳ ꓒꓱ ꓕꓱ ꓟ ꓠꓬ ꓢꓲꓽ ꓒ ꓟꓬꓱꓽ ꓬꓰ ꓢꓴ ꓥ꓾ ꓢꓲꓽ ꓒ ꓟꓬꓱꓽ ꓬꓰ ꓢꓲ ꓠꓬꓲ ꓠꓽ ꓗꓷ ꓢꓴ ꓐꓴ꓾ ꓟꓯꓼ ꓬꓰ ꓢꓲ ꓠꓬꓲ ꓠꓽ ꓗꓷ ꓢꓴ ꓐꓴ꓾ ꓟꓯꓼ ꓟꓳꓽ ꓔꓬ ꓖꓴ꓾ ꓢꓲꓽ ꓒ ꓟꓳꓽ ꓔꓬ ꓖꓴ꓾ ꓬꓲ ꓔꓶ ꓡꓳ ꓒꓱ ꓕꓲ ꓟ ꓥ ꓫꓵ꓿ ꓖꓳ ꓡꓱ ꓠꓬꓲ ꓖꓳ ꓗꓪ ꓔꓬ ꓢꓴ ꓮꓽ ꓙꓵ ꓠꓬ ꓑꓰ ꓞꓰꓻ ꓤ ꓢꓴ ꓡꓰ ꓥꓳ ꓡꓯ ꓥ꓿ ꓢꓲꓽ ꓒ ꓗꓪ ꓐꓰ ꓒꓴ ꓦ ꓐ ꓕꓲ ꓟ ꓕꓲ ꓟ ꓟꓶ ꓢꓲ ꓠꓬꓲ ꓔꓬ ꓢꓴ ꓡꓰ ꓥ ꓫꓵ꓿ ꓖꓳ ꓡꓱ ꓠꓬꓲ ꓪꓽ ꓙꓳ ꓟ ꓒꓴ ꓠꓬ ꓤ ꓗꓹ ꓓꓳ ꓗꓹ ꓟꓽ ꓢꓲꓽ ꓟꓽ ꓫꓬ ꓬꓰ ꓟ ꓟꓬꓱꓽ ꓐꓰ ꓤ ꓬꓲꓼ ꓓꓳ ꓬꓰ ꓟ ꓟꓬꓱꓽ ꓠꓬ ꓮꓽ ꓟ ꓟꓲ ꓖꓳ ꓡꓱ ꓬꓰ ꓔꓬ ꓫꓵꓽ ꓬꓰ-ꓢꓴ ꓔꓯ ꓟꓽ ꓢꓷꓸ ꓢꓴ ꓪꓴ-ꓢ ꓤ ꓠꓱ ꓟꓽ ꓥ ꓢꓴ ꓮꓽ ꓙꓵ ꓠꓬ ꓖꓳ ꓡꓱ ꓬꓰ ꓢꓴ ꓔꓬ ꓟ ꓡꓳ ꓒꓱ ꓥ ꓫꓵꓽ꓿ ꓮ ꓕꓯ ꓡꓲ ꓠꓽ ꓖꓴ ꓡꓳ ꓒꓱˍ ꓟꓲ ꓥꓳ꓿ ꓶꓻ ꓡꓯꓼ ꓟꓴ ꓢꓴ ꓐꓯˍ ꓟ ꓠꓬ ꓓꓵꓽ ꓓꓵꓽ ꓓꓳ ꓓꓳ ꓮ ꓕꓯꓽ ꓟꓲ ꓖꓳ ꓡꓱ ꓙꓳˍ꓿ ꓖꓳ ꓕꓲ ꓧꓳꓽ ꓟ ꓟꓲ ꓤ ꓬꓲꓼ ꓓꓳ ꓬꓲꓼ ꓢꓴ ꓟꓽ ꓢꓲꓽ ꓟꓽ ꓫꓬ ꓟ ꓬꓰ ꓢꓴ ꓬꓲ ꓪꓽ ꓦꓲ ꓢꓴ ꓟ ꓗꓪ ꓗꓸ ꓠꓯꓸ ꓢꓴ ꓗꓪ ꓗꓷ ꓔꓲ ꓬꓲ ꓗꓪ ꓘꓳ ꓡꓰ ꓕꓴ ꓘꓳ ꓡꓳ ꓒꓱ ꓗꓪ ꓑꓲ ꓡ ꓤ ꓬꓲꓼ ꓓꓳ ꓬꓲꓼ ꓖꓴ ꓗꓪ ꓛꓲ ꓡ ꓠꓬ ꓬꓲ ꓪꓽ ꓟꓲ ꓟꓽ ꓢꓲꓽ ꓟꓽ ꓫꓬ ꓟ ꓬꓰˍ ꓟ ꓝꓮꓲ ꓠꓬ ꓤ ꓛꓳꓽ ꓤ ꓦꓬꓼ ꓛꓳꓽ ꓧꓪˍ ꓟ ꓞꓳ ꓑ ꓤ ꓞꓳ ꓑ ꓤ ꓡꓯꓼ ꓒꓯꓹ ꓝꓸ ꓟ ꓔꓯ ꓐꓯˍ ꓟ ꓠꓽ ꓥ꓿ ꓞꓳ ꓑ ꓤ ꓠꓬ ꓞꓳ ꓑ ꓤ ꓔꓯ ꓔ ꓔꓬ꓾ ꓤ ꓟꓶ ꓤ ꓠꓬ ꓤ ꓟꓶ ꓤ ꓔꓯ ꓔ ꓔꓬ꓿ ꓕꓱ ꓡꓱ ꓬꓰˍ ꓟ ꓬꓲ ꓔꓶˍ ꓟꓲ ꓥꓳ꓿ ꓪꓴ-ꓢ ꓮꓽ ꓘꓶꓸ ꓠꓲꓹ ꓒꓳꓹ ꓥ ꓥ꓿ ꓢꓳ-ꓓꓳ-ꓟ ꓳ-ꓟꓳ-ꓡ ꓡꓳ ꓒꓱ ꓔꓯ ꓮꓸ ꓔꓳ ꓛꓳ ꓗꓷ ꓟ ꓠꓬ ꓝꓴꓲ ꓔꓲ ꓕꓲ ꓫꓵꓽ ꓑꓶꓸ ꓓꓴ ꓥ ꓫꓵꓽ꓿ ꓖꓳ ꓡꓱ ꓠꓬꓲ ꓪꓴ-ꓢ ꓟꓽ ꓠꓲꓹ ꓒꓴ꓿ ꓖꓳ ꓡꓱ ꓠꓬꓲ ꓪꓴ-ꓢ ꓦ ꓡꓱ ꓡ ꓢꓴ ꓖꓳ ꓕꓲ ꓧꓳꓽ ꓠꓬ ꓕꓱ ꓡꓱ ꓫꓵꓽ ꓗꓪ ꓐꓰ ꓓꓳ ꓡ ꓢꓴ ꓡ ꓞꓳ ꓥ ꓫꓵꓽ꓿ ꓪꓴ-ꓢ ꓤ ꓠꓱ ꓐꓴ ꓕꓱ ꓡꓱ ꓫꓵꓽ ꓗꓪ ꓐꓰ ꓓꓳ ꓡ ꓫꓵꓽ ꓡ ꓞꓳ ꓥꓳ꓿ ꓖꓳ ꓡꓱ ꓥ ꓟꓲ ꓫꓱꓹ ꓟꓽ ꓡꓶꓸ ꓢꓴˍ ꓟꓲ ꓕꓲ ꓐꓱ ꓙꓳˍ ꓫꓵꓽ꓿ ꓖꓳ ꓟꓽ ꓦ ꓡꓱꓸ ꓕꓯ ꓟ ꓬꓲ ꓫꓱꓹ ꓖꓳ ꓟ ꓡꓳ ꓗꓷ ꓟꓽ ꓓ ꓢꓴˍ ꓟꓲ ꓕꓲ ꓧꓳꓽ ꓙꓳˍ ꓫꓵꓽ꓿ ꓕꓱ ꓟ ꓑꓶꓸ ꓓꓴ ꓒꓳ-ꓡꓳ ꓡꓰ ꓕꓳ ꓶ ꓐꓳ ꓩꓴ ꓢꓲ ꓠꓬꓲ ꓕꓼ ꓗꓷ ꓕꓯ ꓕꓲ ꓐꓱ ꓟ ꓠꓲꓹ ꓫꓵˍ ꓡꓰꓳ꓿ ꓖꓳ ꓡꓱˍ ꓟꓲ ꓓꓵꓽ ꓙ ꓒꓳꓹ ꓬꓲꓼ ꓡꓳ ꓣꓳ ꓥ꓿ ꓛꓲ ꓙꓰ ꓐꓯˍ ꓟ ꓕꓱ ꓕꓲ ꓘꓶꓽ ꓥ꓿ ꓟꓽ ꓢꓲꓽ ꓟꓽ ꓫꓬ ꓟ ꓔꓯ ꓐꓰ ꓛꓲ ꓙꓰ ꓕꓱ ꓡꓱ ꓐꓯˍ ꓥ꓿ ꓛꓲ ꓙꓰ ꓣꓳ ꓑꓴ ꓔ ꓥꓳ ꓐꓯ ꓠꓬ ꓘꓰꓹ ꓙꓰ ꓐꓯˍ ꓟ ꓥ꓿ ꓛꓲ ꓙꓰ꓾ ꓛꓲ ꓙꓰ ꓐꓯˍ ꓟ ꓕꓱ ꓕꓲ ꓘꓶꓽ ꓠꓬ ꓒꓯꓹ ꓪꓴꓸ ꓪꓳ꓾ ꓒꓯꓹ ꓪꓴꓸ ꓖꓳ ꓕꓱ ꓡꓱ ꓐꓯˍ ꓥ꓿ ꓒꓯꓹ ꓪꓴꓸ ꓖꓳ꓿ ꓕꓱ ꓡꓱ ꓥꓳ ꓥ꓿ ꓒꓯꓹ ꓪꓴꓸ ꓖꓳ꓿ ꓒꓯꓹ ꓪꓴꓸ ꓖꓳ꓿ ꓛꓲ ꓙꓰ ꓐꓯˍ ꓟ ꓠꓬ ꓒꓯꓹ ꓪꓴꓸ ꓖꓳ꓿ ꓮ ꓡ ꓛꓲ ꓙꓰ ꓐꓯˍ ꓟ ꓕꓱ ꓕꓲ ꓘꓶꓽ ꓠꓬ ꓔꓷꓹ ꓙꓰ꓿ ꓖꓳ ꓗꓪ ꓐꓰ ꓔꓷꓹ ꓛꓲ ꓙꓰ ꓕꓱ ꓡꓱ ꓐꓯ ꓫꓵꓽ ꓥ ꓥ꓿ ꓔꓷꓹ ꓙꓰ꓾ ꓔꓷꓹ ꓛꓲ ꓙꓰ꓿ ꓖꓳ ꓗꓪ ꓔꓽ ꓔꓬ꓿ ꓟꓽ ꓢꓲꓽ ꓟꓽ ꓫꓬ ꓟ ꓬꓲ ꓔꓶꓸ ꓗꓪ ꓔꓽ ꓔꓬ꓿ ꓖꓳ ꓗꓪ ꓐꓰ ꓔꓷꓹ ꓛꓲ ꓙꓰ꓿ ꓖꓳ ꓗꓪ ꓐꓰ ꓶꓼ ꓤ ꓗꓪ ꓛꓲ ꓙꓰ ꓕꓱ ꓡꓱ ꓐꓯ ꓫꓵꓽ ꓥꓳ ꓥ꓿ ꓪꓴꓸ ꓡꓰ ꓟꓽ ꓢꓲꓽ ꓟꓽ ꓫꓬ ꓟ ꓬꓰˍ ꓟ ꓬꓲ ꓔꓶꓸ ꓗꓪ ꓔꓽ ꓔꓬ꓿ ꓬꓲ ꓔꓶꓸ ꓑ ꓕꓲ ꓗꓪˍ ꓟꓲ ꓔꓽ ꓔꓬ꓿ ꓬꓲ ꓔꓶꓸ ꓖꓳ ꓟ ꓗꓪ ꓐꓰ ꓔꓷꓹ ꓛꓰꓹ ꓙꓰ꓿ ꓕꓱ ꓡꓱ ꓐꓯ ꓫꓵꓽ ꓥꓳ ꓥ꓿ ꓮ ꓕꓯ ꓔꓷꓹ ꓛꓰ ꓙꓰ ꓐꓯˍ ꓟ ꓗꓷ ꓠꓴ ꓕꓲ ꓧꓪꓸ ꓔꓷꓹ ꓙꓰ ꓗꓸ ꓠꓯ ꓕꓱ ꓡꓱ ꓠꓽ ꓔꓬ ꓕꓽ ꓔꓷꓹ ꓙꓰ ꓐꓱ ꓫꓵꓽ ꓟꓽ ꓥ ꓥ꓿ ꓔꓷꓹ ꓛꓰ ꓙꓰ ꓐꓯˍ ꓟ ꓠꓬ continuous action꓿ ꓮ ꓕꓯꓽ ꓟꓲ ꓔꓷꓹ ꓛꓰ ꓙꓰ ꓐꓯˍ ꓫꓵꓽ꓿ ꓮ ꓕꓯꓽ ꓟꓲ ꓟꓽ ꓫꓬ ꓟ ꓬꓲ ꓔꓶꓸ ꓗꓪ ꓕꓲ ꓙꓰ ꓠꓬ ꓛꓰ ꓙꓰ꓿ ꓮ ꓕꓯꓽ ꓟꓲ ꓟꓽ ꓫꓬ ꓟ ꓬꓲ ꓔꓶꓸ ꓗꓪ ꓕꓽ ꓔꓬ꓿ ꓮ ꓕꓯꓽ ꓟꓲ ꓐꓱ ꓫꓵꓽ꓾ ꓮ ꓕꓯꓽ ꓟꓲ ꓕꓽ ꓔꓬ꓾ ꓮ ꓕꓯꓽ ꓟꓲ ꓛꓰꓹ ꓙꓰ꓿ ꓕꓱ ꓡꓱ ꓐꓱ ꓫꓵꓽ ꓥ꓿ ꓮ ꓕꓯꓽ ꓟꓲ꓾ ꓮ ꓕꓯꓽ ꓟꓲ ꓛꓰꓹ ꓙꓰ꓿ ꓬꓲ ꓔꓶꓸ ꓖꓳ ꓟ ꓗꓪ ꓮ ꓕꓯꓽ ꓟꓲ ꓕꓽ ꓔꓬ꓿ ꓕꓱ ꓡꓱ ꓐꓯ ꓕꓲ ꓘꓶꓽ ꓟ ꓥꓳ ꓥ꓿ ꓒꓯꓹ ꓪꓴꓸ ꓖꓳ ꓕꓱ ꓡꓱ ꓐꓯˍ ꓟ ꓥ꓿ ꓖꓳ ꓡꓱ ꓠꓬ ꓮ ꓕꓯꓽ ꓟꓲ ꓛꓰꓹ ꓙꓰ꓾ ꓮ ꓕꓯꓽ ꓟꓲ ꓟꓽ ꓫꓬ ꓟ ꓬꓲ ꓔꓶꓸ ꓗꓪ ꓐꓰ ꓛꓰꓹ ꓙꓰ ꓠꓬ ꓮ ꓡꓲ ꓫꓵꓽ ꓬꓲ ꓫꓱꓹ ꓙꓳ ꓡꓰ꓿ ꓮꓸ ꓫꓵ ꓬꓲ ꓫꓱꓹ ꓙꓳ ꓡꓰ ꓪ꓿ ꓛꓰꓹ ꓙꓰˍ ꓟ ꓬꓲ ꓫꓱꓹ ꓙꓳ ꓝꓲ꓿ ꓪꓴ-ꓢ ꓤ ꓠꓱ ꓐꓴ ꓔꓯ ꓕꓱ ꓡꓱ ꓐꓯ ꓫꓵꓽ ꓥ ꓥ꓿ ꓟꓽ ꓫꓬ ꓟ ꓬꓲ ꓔꓶꓸ ꓗꓪ ꓐꓰ ꓛꓰꓹ ꓙꓰˍ ꓟ ꓬꓲ ꓫꓱꓹ ꓙꓳ ꓝꓲ꓿ ꓮ ꓕꓯꓽ ꓟꓲ ꓟꓽ ꓫꓬ ꓟ ꓗꓪ ꓐꓰ ꓛꓰꓹ ꓙꓰˍ ꓟ ꓬꓲ ꓫꓱꓹ ꓙꓳ ꓝꓲ꓿ ꓕꓱ ꓡꓱ ꓐꓯˍ ꓟ ꓥꓳ꓿ ꓬꓲ ꓚꓰ ꓪꓴꓸ ꓗꓪ ꓡꓳꓸ ꓠꓬꓲ ꓥ꓿ ꓬꓲ ꓚꓰ ꓪꓴꓸ 39 ꓕꓱ 11 12 ꓗꓪ ꓡꓰ ꓐꓯˍ꓿ ꓬꓲ ꓚꓰ ꓬꓲ ꓪꓴꓸ 39 ꓕꓱ 11 12 ꓗꓪ꓿ ꓖꓳ ꓡꓱ ꓥ ꓟꓲ ꓕꓲ ꓠꓬꓲ ꓙꓳˍ ꓠꓬ ꓬꓳ-ꓢꓷ ꓠꓽ ꓟꓬꓱꓽ ꓬꓰ ꓠꓹ ꓟ ꓦꓲ ꓗꓪ ꓓꓵꓽ ꓙꓰˍ ꓕꓯ꓾ ꓒꓳ-ꓕꓲ-ꓒ ꓦꓲ ꓗꓪ ꓐꓱ ꓫꓵꓽ ꓥ ꓥ꓿ ꓟꓬꓱꓽ ꓬꓰ ꓠꓹ ꓟ ꓓꓵꓽ ꓙꓰˍ ꓕꓯ ꓞꓳ ꓑ ꓤ ꓐꓴ ꓕꓲ ꓣꓳˍ ꓟꓲ ꓖꓳ ꓗꓪ ꓟꓽ ꓔꓬ꓿ ꓕꓯ ꓟ ꓡꓰ ꓟꓽ ꓔꓬ ꓓꓴ ꓥ꓿ 12 ꓝꓲ ꓖꓳ ꓕꓯ ꓒꓳ-ꓕꓲ-ꓩ ꓬꓲ ꓤ ꓟꓶ ꓡꓰ ꓬꓳ-ꓢꓷ ꓐꓴ ꓞꓶꓽ ꓗꓪ ꓣꓴ ꓚꓰꓹ ꓔ ꓢꓲ ꓥꓪ ꓐꓰ ꓬꓲꓼ ꓔ ꓡꓯ ꓐꓯˍ ꓡꓳ꓿ ꓬꓳ-ꓢꓷ ꓔꓯ ꓬꓲ ꓠꓲꓹ ꓟ ꓗꓪ ꓓꓵꓽ ꓙꓽ ꓔ ꓟ ꓠꓬ ꓮ ꓟꓬ ꓦꓬꓼ ꓮ ꓟꓬ ꓠꓬꓲ ꓙꓳˍ ꓟꓽ ꓢꓷꓸ ꓥ꓿ ꓮ ꓕꓯ ꓟ ꓡꓰ ꓟꓽ ꓔꓬ꓾ ꓞꓳ ꓑ ꓤ ꓐꓴ ꓟꓽ ꓔꓬ ꓟ ꓕꓲ ꓠꓬꓲ ꓗꓪ ꓬꓳ-ꓢꓷ ꓠꓬ ꓟꓬꓱꓽ ꓬꓰ ꓠꓹ ꓟ ꓓꓵꓽ ꓡ ꓕꓯ ꓒꓳ-ꓕꓲ-ꓩ ꓦꓲ ꓢꓲ ꓟ ꓠꓬ ꓬꓳ-ꓢꓷ ꓔꓯ ꓒ ꓟꓳ ꓡꓰ ꓠꓬ ꓐꓴ ꓞꓶꓽ ꓗꓪ ꓕꓲ ꓣꓴ ꓚꓰꓹ ꓗꓷ ꓔ ꓣꓳ ꓥ꓿ ꓕꓲ ꓣꓴ ꓚꓰꓹ ꓗꓷ ꓔ ꓟꓽ ꓩꓴ ꓗꓷ ꓥ꓿ ꓕꓲ ꓣꓴ ꓔ ꓦꓬꓼ ꓣꓴ ꓔ ꓢꓲ ꓠꓬꓲ ꓥꓪ ꓐꓰ ꓬꓲꓼ ꓔ ꓡꓯ ꓕꓱ ꓡꓱ ꓐꓯˍ ꓓꓴ ꓥ꓿ ꓖꓳ ꓡꓱ ꓥ ꓟꓲ ꓬꓲ ꓐꓴ ꓞꓶꓽ ꓤ ꓟꓶ ꓤ ꓡꓯꓼ ꓒꓯꓹ ꓗꓪ ꓡꓱꓸ ꓔ ꓬꓰ ꓢꓲ ꓬꓲ ꓐꓽ ꓗꓪ ꓔꓷꓹ ꓓꓳ ꓙꓰˍ ꓡꓳ꓿ ꓔꓯ ꓬꓳ-ꓢꓷ ꓕꓲ ꓕꓲ ꓪꓽ ꓠꓬ ꓬꓲ ꓐꓴ ꓞꓶꓽ ꓖꓳ ꓟ ꓡꓱꓸ ꓗꓷ ꓔꓬ ꓓꓴ꓿ ꓬꓲ ꓗꓳ ꓓꓱꓽ ꓔꓯ ꓣꓴ ꓟꓽ ꓟꓶ ꓠꓽ ꓥ ꓖꓳ ꓟ ꓬꓲ ꓐꓴ ꓞꓶꓽ ꓔꓯ ꓡꓰ ꓣꓴ ꓟꓶ ꓟ ꓑꓶꓸ ꓓꓴ ꓬꓲ ꓣꓴ ꓔ ꓟ ꓐꓴ ꓞꓶꓽ ꓕꓱ ꓟ ꓡꓱꓸ ꓗꓷ ꓔꓲꓸ ꓕꓯ ꓬꓲ ꓗꓳ ꓓꓱꓽ ꓕꓱ ꓟ ꓠꓬ ꓦꓲ ꓗꓪ ꓐꓰ ꓔꓷꓹ ꓓꓳ ꓙꓰꓳ ꓠꓴ꓿ ꓠꓬꓲꓸ ꓠꓬꓲ ꓣꓳ ꓔꓯ ꓟꓬ ꓡꓰ ꓬꓰ ꓐꓱ ꓫꓵꓽ ꓥ꓿ ꓟꓽ ꓢꓲꓽ ꓟꓽ ꓫꓬ ꓟ ꓬꓲ ꓔꓶꓸ ꓗꓪ ꓔꓳꓹ ꓜꓳꓽ ꓡꓰ ꓐꓷˍ ꓠꓬ ꓬꓳ-ꓢꓲ ꓫꓱ ꓫꓱ ꓬꓰ ꓐꓯ ꓫꓵꓽ꓿ ꓬꓳ-ꓢꓲ ꓠꓬ ꓪꓴ-ꓢ ꓦ ꓡꓱ ꓐꓳˍ ꓟ ꓡ ꓞꓳ ꓕꓲ ꓣꓳ ꓥ ꓫꓵꓽ꓿ ꓮ ꓕꓯ ꓬꓲ ꓟꓽ ꓔꓶꓹ ꓛꓰꓹ ꓙꓰ ꓐꓷˍ ꓠꓬ ꓝꓴꓲ ꓗꓪ ꓓꓵꓽ ꓡꓰˍ ꓟꓽ ꓓꓵꓽ ꓡꓰˍ꓾ ꓝꓴꓲ ꓗꓪ ꓓꓵꓽ ꓡꓰˍ ꓥꓳ꓿ ꓖꓳ ꓡꓱ ꓠꓬꓲ ꓬꓲ ꓠꓬ ꓬꓲ ꓙꓲꓽ ꓟꓵꓽ ꓔꓯ ꓙꓵꓽ ꓢꓴ ꓟꓽ ꓒꓬꓱꓼ ꓡꓳ꓿ ꓬꓲ-ꓢꓷ-ꓡꓰ ꓐꓴ ꓘꓷ-ꓠ ꓟꓵꓽ ꓗꓪ ꓟ ꓡ ꓞꓳ ꓔꓯ ꓬꓲ ꓙꓲꓽ ꓟꓵꓽ ꓗꓪ ꓛꓰꓹ ꓡ ꓢꓲ ꓠꓬꓲ ꓜꓽ ꓓꓴ ꓖꓶ ꓜꓽ ꓢꓴ ꓬꓲ ꓪꓽ ꓔꓯ ꓦꓲ ꓟꓴ ꓘꓴ ꓡꓳꓹ ꓬꓲ ꓗꓪ ꓛꓲ ꓜꓽ ꓓꓴ ꓓꓳ ꓓꓴ ꓖꓶ ꓢꓴ ꓬꓰ ꓙ ꓢꓴˍ ꓟꓲ ꓟꓽ ꓒꓬꓱꓼ ꓡꓳ꓿ ꓖꓳ ꓡꓱ ꓥ ꓟꓲ ꓬꓲ ꓠꓬ ꓪꓴ-ꓢ ꓔꓯ ꓓꓽ ꓪꓴꓸ ꓗꓪ ꓗꓷ ꓔ꓾ ꓪꓴ-ꓢ ꓔꓯ ꓙꓳ ꓒꓵꓽ꓾ ꓬꓲ ꓔꓯ ꓡꓯꓼ ꓙꓱ ꓔ ꓟ ꓟꓬꓱꓽ ꓐꓬꓱꓼ ꓘꓶꓽ ꓔꓯˍ ꓟꓲ ꓬꓲ ꓦ ꓡꓱ ꓐꓳ ꓐꓳ ꓡꓰ ꓢꓯꓼ ꓕꓵꓼ꓿ ꓬꓲ ꓐꓯˍ ꓟ ꓠꓬ ꓕꓲ ꓦꓲ ꓡꓱꓸꓼ ꓗꓪ ꓟ ꓙꓲꓽ ꓟꓲꓽ ꓐꓬꓱꓼ ꓘꓶꓽ ꓙꓲꓽ ꓥꓪ ꓔꓯ ꓡꓯꓼ ꓙꓱ ꓔ꓾ ꓥꓪ ꓔꓯ ꓟꓽ ꓡꓯꓼ ꓙꓱ ꓔ ꓟ ꓠꓬ ꓟ ꓥ ꓠꓴ ꓕꓲ ꓣꓳˍ ꓡꓰ ꓥꓳ ꓐꓯ ꓫꓵꓽ ꓥ꓿ ꓕꓲ ꓜꓽ ꓟꓶ ꓤ ꓒꓳ-ꓕꓲ-ꓩ ꓦꓲ ꓢꓲ ꓟ ꓕꓲ ꓕꓲ ꓣꓳˍ ꓡꓰ ꓥꓳ꓿ ꓠꓴ ꓠꓬ ꓥꓪ ꓢꓲ ꓒꓽ ꓬꓲ ꓶ ꓥ꓿ ꓕꓱ ꓡꓱ ꓐꓯ ꓢꓲ ꓠꓬꓲ ꓬꓲ ꓠꓬ ꓝꓴꓲ ꓟꓽ ꓬꓰ ꓙꓳ꓿ ꓖꓳ ꓡꓱ ꓠꓬꓲ ꓬꓲ ꓗꓳ ꓓꓱꓽ ꓔꓯ ꓠꓬ ꓣꓳ ꓟꓽ ꓟꓶ꓾ ꓬꓲ ꓐꓴ ꓞꓶꓽ ꓡꓰ ꓣꓳ ꓟꓶ ꓔꓯ ꓬꓲ ꓐꓴ ꓞꓶꓽ ꓕꓱ ꓟ ꓣꓳ ꓗꓷ ꓔ ꓢꓲ ꓠꓬꓲ ꓕꓯ ꓬꓳ-ꓢꓷ ꓠꓬ ꓟꓽ ꓙꓲ ꓟ ꓬꓰ ꓡꓳ ꓕꓱ ꓐꓯˍ ꓟ ꓠꓽ ꓥ꓿ ꓦꓲ ꓐꓬꓱ ꓡ ꓞꓳ ꓕꓱ ꓟ ꓟꓽ ꓧꓹ ꓕꓱ ꓡꓱ ꓐꓯˍ ꓕꓯ ꓬꓲ ꓢꓲ ꓒꓽ ꓥ ꓟꓲ ꓬꓳ-ꓢꓷ ꓔꓯ ꓐꓱ ꓓꓴꓽ ꓗꓪ ꓐꓱ ꓗꓷꓳ꓿ ꓖꓳ ꓡꓱ ꓟꓲ ꓖꓳ ꓟ ꓗꓷ ꓪꓴ-ꓢ ꓬꓲ ꓚꓴꓽ ꓬꓲ ꓬꓲ ꓐꓱ ꓓꓴꓽ ꓗꓪ ꓟꓽ ꓐꓱ ꓙꓰ ꓐꓷˍ ꓠꓬ ꓢꓲ ꓒꓽ ꓪ ꓔꓲ ꓩ-ꓣꓳ ꓪ ꓔꓲ ꓟꓲꓽ ꓙꓬ ꓗꓪ ꓟꓬꓱꓽ ꓬꓰ ꓢꓴ ꓟꓽ ꓒꓬꓱꓼ ꓡ꓿ ꓮ ꓡꓲ ꓐꓯ ꓠꓬ ꓬꓳ-ꓢꓷ ꓔꓯ ꓐꓱ ꓔ ꓟ ꓐꓱ ꓓꓴꓽ ꓕꓱ ꓟ ꓠꓬ ꓢꓲ ꓒꓽ ꓦꓲ ꓗꓪ ꓪ ꓔꓲ ꓦꓲ ꓗꓪ ꓟꓬꓱꓽ ꓬꓰ ꓢꓴ ꓐꓴ ꓛꓬ ꓗꓷ ꓢꓴ ꓐꓴ ꓔꓯ ꓐꓱ ꓔ ꓟ ꓐꓱ ꓓꓴꓽ ꓥ ꓬꓲ꓿ ꓖꓳ ꓡꓱ ꓠꓬꓲ ꓬꓲ ꓔꓯ ꓖꓪ ꓐꓱ ꓗꓷ ꓠꓬ ꓪ ꓔꓲ ꓦꓲ ꓗꓪ ꓟꓬꓱꓽ ꓬꓰ ꓢꓴ ꓛꓱꓼ ꓡꓱꓼ ꓙꓲ ꓔꓯꓹ ꓖꓶ ꓓꓳ ꓢꓴ ꓑ ꓑ ꓫꓬꓹ ꓖꓶ ꓤ ꓢꓴ ꓔꓯ ꓙꓵꓽ ꓢꓴ ꓖꓳ ꓠꓬꓲ ꓣꓳ ꓟ ꓐꓱ ꓓꓴꓽ ꓗꓪ ꓛꓲ ꓡꓳ꓿ ꓮ ꓕꓽ ꓖꓳ ꓠꓬꓲ ꓣꓳ ꓟ ꓕꓲ ꓣꓳ ꓖꓶ ꓬꓲꓼ ꓟꓬ ꓘꓳ ꓥꓪ ꓖꓶ ꓬꓲꓼ ꓟꓬ ꓘꓳ ꓠꓴ ꓖꓶ ꓬꓲꓼ ꓟꓬ ꓘꓳ ꓔꓯ ꓬꓲꓼ ꓟꓬ ꓒꓶꓻ ꓖꓶ ꓢꓴ ꓟꓽ ꓙꓳ ꓠꓬꓲ ꓠꓲꓹ ꓫꓸ ꓔꓬ ꓕꓯ ꓬꓳ-ꓢꓷ ꓡꓰ ꓠꓴ ꓪꓽ ꓬꓲꓼ ꓟꓬ ꓥꓪ ꓔꓯ ꓐꓯ ꓖꓶ ꓡꓯ ꓕꓱ ꓡꓱ ꓐꓯˍ ꓥ꓿ ꓖꓳ ꓕꓯ ꓬꓲꓼ ꓟꓬ ꓖꓳ ꓟ ꓒꓶꓻ ꓖꓶ ꓗꓷ ꓕꓯ ꓕꓲ ꓣꓳ ꓟ ꓔꓯ ꓠꓴ ꓔꓯ ꓠꓬ ꓢꓰꓼ ꓗꓷ ꓥꓳ ꓕꓱ ꓡꓱ ꓐꓯ ꓕꓯ ꓢ ꓠꓬꓲ ꓕꓯ ꓖꓳ ꓕꓲ ꓣꓳ ꓟ ꓔꓯ ꓢꓰꓼ ꓗꓷꓳ꓿ ꓕꓲ ꓣꓳ ꓟ ꓔꓯ ꓠꓬ ꓠꓴ ꓟꓬꓱꓽ ꓐꓬꓱꓼ ꓘꓶ ꓝꓮꓲ ꓠꓴ ꓟꓶˍ ꓢꓰꓽ ꓥꓳ ꓐꓯ ꓠꓬ ꓖꓳ ꓕꓲ ꓣꓳ ꓟ ꓟꓬꓱꓽ ꓐꓬꓱꓼ ꓘꓶ ꓟꓶ ꓡꓳ꓿ ꓟꓶ ꓡꓰ ꓟ ꓑꓶꓸ ꓓꓴ ꓟꓶ ꓡꓰ ꓢꓴ ꓖꓳ ꓕꓲ ꓪꓽ ꓗꓸ ꓠꓯꓸ ꓬꓳ-ꓢꓷ ꓡꓰ ꓬꓲꓼ ꓟꓬ ꓒꓶꓻ ꓖꓶˍ ꓟ ꓔꓯ ꓓꓵꓽ ꓙ ꓛꓲ ꓡ ꓔꓯ ꓩ-ꓣꓳ ꓬꓲꓼ ꓟꓬ ꓒꓶꓻ ꓖꓶ ꓠꓹ ꓟ ꓬꓳ-ꓢꓷ ꓔꓯ ꓐꓱ ꓓꓴꓽ ꓗꓪ ꓐꓰ ꓧꓳꓽ ꓓꓳ ꓡꓳ ꓠꓴ꓿ ꓮ ꓕꓯ ꓩ-ꓣꓳ ꓬꓲꓼ ꓟꓬ ꓒꓶꓻ ꓓꓳ ꓡꓰ ꓗꓸ ꓠꓯꓸ ꓠꓬ ꓦꓲ ꓟꓶꓽ ꓘꓳꓼ ꓫꓵꓽ ꓘꓳꓼ ꓓꓳˍ ꓥꓳ꓾ ꓐꓳ ꓘꓳꓼˍ ꓟꓲ ꓫꓵꓽ ꓘꓳꓼ ꓓꓳˍ ꓥꓳ꓿ ꓕꓱ ꓟ ꓠꓯꓸꓼ ꓗꓪ ꓙꓲꓽ ꓢꓴ ꓢꓲꓽ ꓒ ꓕꓲ ꓣꓳ ꓢꓲ ꓠ ꓗꓹ ꓥ꓿ ꓕꓱ ꓡꓱ ꓐꓯ ꓕꓯ ꓪ ꓔꓲ ꓒ ꓡꓰ ꓐꓯˍ ꓠꓴ ꓟꓽ ꓥ ꓠꓬ ꓠꓱꓸ ꓐꓯꓼ ꓪꓴ-ꓢ ꓦ ꓙꓳ ꓢꓴ ꓠꓴ ꓡꓰ ꓑꓲ ꓗꓹ ꓟ ꓡ ꓞꓳ ꓟꓽ ꓙꓳ꓿ ꓟꓬꓱꓽ ꓕꓱ ꓟ ꓠꓴ ꓬꓰ ꓡꓯ ꓕꓱ ꓡꓱ ꓐꓯ ꓢꓲ ꓔꓯ ꓠꓬ ꓪ ꓔꓲ ꓑ ꓕꓲ ꓗꓪ ꓟ ꓙꓲꓽ ꓪꓽ ꓙꓳ ꓢꓴ ꓕꓱ ꓡꓱ ꓒꓬꓱꓼ ꓡ ꓝꓳ꓿ ꓕꓱ ꓟ ꓠꓬ ꓬꓲ ꓢꓲꓽ ꓢꓲꓽ ꓫꓬ ꓫꓬ ꓞꓳ ꓙꓳ ꓪꓴ-ꓢ ꓔꓯ ꓙꓳ ꓒꓵꓽ ꓟꓽ ꓑꓶꓸ ꓓꓴ ꓥꓳ꓿ ꓠꓬꓲꓸ ꓠꓬꓲ ꓣꓳꓽˍ ꓟꓲ ꓪꓴ-ꓢ ꓡꓰ ꓡꓯꓼ ꓙꓱ ꓔ ꓟ ꓟꓬꓱꓽ ꓐꓬꓱꓼ ꓘꓶꓽ ꓓꓽ ꓟ ꓣꓳꓽ ꓟꓶ ꓡꓰ ꓠꓹ ꓟ ꓢꓲꓽ ꓢꓲꓽ ꓫꓬ ꓫꓬ ꓟ ꓡ ꓞꓳ ꓒꓬꓱꓼ ꓡ ꓝꓲ ꓟꓽ ꓫꓬ ꓟ ꓗꓪ ꓐꓰ ꓔꓷꓹ ꓛꓰꓹ ꓙꓰ ꓢꓴ ꓒꓬꓱꓼ ꓡ ꓝꓲ ꓕꓱ ꓡꓱ ꓐꓯ ꓠꓲꓹ ꓫꓵˍ ꓥꓳ ꓥ꓿ ꓔꓴ ꓗꓪ ꓠꓽ ꓔ ꓥꓳ ꓪꓽ ꓘꓴ ꓡꓯ ꓥ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓠꓴ ꓔꓯ ꓫꓸ ꓟꓳ꓿ ꓠꓬꓲꓸ ꓠꓬꓲ ꓥꓪ ꓠꓴ ꓢꓴ ꓗꓷ ꓟ ꓐꓯ ꓘꓶ ꓥꓪ ꓠꓴ ꓠꓲꓹ ꓟ ꓗꓪ ꓚꓲꓸ ꓟꓶ ꓡꓰ ꓝꓲ꓿ ꓠꓴ ꓐꓯ ꓘꓶ ꓗꓪ ꓙꓳˍ ꓟ ꓔꓯ ꓥꓪ ꓠꓴ ꓠꓻ ꓡꓳꓹ ꓒꓵꓽ ꓛꓳ ꓢꓲ ꓠꓬꓲ ꓥꓪ ꓠꓴ ꓠꓬ ꓠꓴ ꓟꓬꓱꓽ ꓗꓪ ꓣꓱꓽ ꓙ ꓢꓴ ꓒꓬꓱꓼ ꓡ ꓝꓲ꓿ ꓬꓰ-ꓢꓴ ꓟꓬꓱꓽ ꓗꓪ ꓐꓰ ꓓꓰꓽˍ ꓥꓳ꓿ ꓕꓲ ꓒꓬꓽ ꓝꓲ꓿ You're welcome.